ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐꓹ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ 3 ꓦ ꓟ 1 ꓠꓬꓲ 2021 ꓘꓳꓼ ꓠꓽ ꓕꓲ ꓠꓬꓲ ꓗꓪ ꓣꓳꓽ ꓐꓴ ꓠ ꓡꓳꓸ ꓪ ꓠꓹ ꓟ ꓓꓽ ꓪꓴꓸ ꓠꓬ ꓠꓬꓲꓸ ꓠꓬꓲ ꓪꓴꓻ ꓠꓹ ꓟ ꓢꓲꓽ ꓫꓬ ꓕꓳ ꓶ ꓝꓲ ꓡꓲ-ꓢꓴ ꓡꓲ ꓒꓲꓼ ꓚꓱꓹˍ ꓐꓰ ꓔꓲ ꓒ ꓪꓸ ꓔꓲ ꓢꓷꓸ ꓙ ꓟꓳ ꓙ ꓘꓶꓽ ꓖꓳ ꓗꓸ ꓠꓯ ꓘꓴ ꓜꓲ ꓞꓳ ꓚ ꓟꓲꓽ ꓖꓳ ꓗꓸ ꓠꓯ ꓟꓲ ꓠꓯ ꓡ ꓞꓳ ꓞꓳ ꓙꓳ ꓚꓱꓹˍ ꓐꓰ ꓡ ꓞꓳ ꓢꓷꓸ ꓙ ꓟꓳ ꓙ ꓚꓱꓹ ꓖꓳ ꓗꓸ ꓠꓯ ꓟꓴꓽ ꓖꓪ ꓡꓰ ꓫꓴ ꓕꓲ ꓚꓱꓹ ꓔꓯ ꓣꓳꓽ ꓐꓴ ꓠ ꓡꓳꓹ ꓪ ꓓꓴ ꓥꓳ꓿ ꓓꓽ ꓪꓴꓸ ꓠꓬ ꓠꓬꓲꓸ ꓠꓬꓲ ꓪꓴꓻ ꓠꓹ ꓟ ꓢꓲꓽ ꓫꓬ ꓕꓳ ꓶ ꓝꓲ ꓔꓯ ꓮꓲ-ꓡꓲ-ꓢ-ꓐꓯ ꓓꓴ ꓟ ꓢꓯꓸ ꓗꓪ ꓐꓰ ꓵ ꓩꓴ ꓡ ꓥꓳ꓿ ꓮ ꓟꓶ ꓵ ꓠꓹ ꓟ ꓠꓬ ꓟꓽ-ꓘꓳ ꓕꓳ ꓶ 2 ꓕꓱ 18 ꓢꓲ ꓗꓪ ꓐꓰ 22 ꓢꓲ ꓗꓪ ꓛꓲ ꓵ ꓥꓳ꓿ ꓬꓳ-ꓦ ꓬꓲ ꓛꓳꓽ ꓒꓰ ꓪꓯꓼ ꓐꓰ ꓒ-ꓡꓲ-ꓢꓷ ꓐꓴ ꓠꓬ ꓜꓽ ꓓꓴ ꓜꓲꓸ ꓔꓬ ꓡꓳ꓿ ꓖꓴ ꓡꓲ ꓠꓬ ꓬꓲ ꓪꓽ ꓬꓰ-ꓢꓴ ꓔꓯ ꓡ ꓢꓲ ꓬꓳ-ꓦ ꓬꓲ ꓛꓳꓽ ꓒꓰ ꓪꓯꓼ ꓐꓰ ꓒ-ꓡꓲ-ꓢꓷ ꓛꓳꓽ ꓒꓰ ꓪꓴꓽ ꓠꓬ ꓜꓽ ꓓꓴ ꓚꓲꓸ ꓔꓬ ꓬꓲ ꓟꓲ ꓠꓴ ꓛꓳꓽ ꓒꓰ ꓪꓴꓽ ꓠꓽ ꓜꓽ ꓓꓴ ꓟꓽ ꓚꓲꓸ ꓔꓬ꓿ ꓕꓱ ꓟ ꓮꓸ ꓫꓵ ꓪꓴꓸ ꓠꓬꓲ ꓥ ꓡ ꓐꓰ ꓠꓽ ꓠꓵˍ ꓡꓳ꓿ ꓖꓴ ꓡꓲ ꓠꓬ ꓬꓰ-ꓢꓴ ꓡꓰ ꓬꓲ ꓪꓽ ꓔꓯ ꓤ ꓟꓶ ꓝꓴꓲ ꓑꓮꓲ ꓗꓪ ꓜꓲꓼ ꓞꓹ ꓟ ꓪꓰꓽ ꓤ ꓐꓴ ꓠꓬ ꓜꓽ ꓓꓴ ꓚꓲꓸ ꓚꓲ ꓡ꓿ ꓟꓯꓸ ꓡꓯꓸ ꓒ ꓬꓲ ꓪꓽ ꓐꓰ ꓕꓲ ꓪꓽ ꓔꓬ ꓕ ꓑꓳꓸ ꓬꓲ ꓪꓽ ꓠꓬ ꓜꓽ ꓓꓴ ꓟꓽ ꓚꓲ꓿ ꓖꓴ ꓡꓲ ꓥ ꓟꓲ ꓟꓯꓸ ꓡꓯꓸ ꓒ ꓔꓯ ꓠꓬ ꓬꓲ ꓪꓽ ꓔꓯ ꓐꓰ ꓧꓳꓽ ꓔꓯꓹ ꓙꓰˍ ꓟ 8 ꓠꓬꓲ ꓛꓲ ꓡ ꓥꓳ꓿ ꓖꓳ ꓕꓲ ꓠꓬꓲ ꓗꓪ ꓬꓲ ꓪꓽ ꓠꓬ ꓜꓽ ꓓꓴ ꓚꓲˍ ꓥꓳ꓿ ꓐꓵ ꓛꓵꓽ ꓒꓲꓽ ꓗꓪ ꓟꓶꓽ ꓛꓽ ꓫꓵꓼ ꓡꓰ ꓑꓱꓺ ꓢꓴ ꓟꓽ ꓙꓳ꓿ ꓟꓽ ꓥ ꓠꓬ ꓑꓱꓺ ꓔ ꓟ ꓟꓶꓽ ꓛꓽ ꓫꓵꓼ ꓡꓰ ꓐꓵ ꓛꓵꓽ ꓒꓲꓽ ꓔꓯ ꓟꓬꓽ ꓠꓬꓲ ꓚꓲꓸ ꓦ ꓡꓰˍ ꓥꓳ꓿ ꓐꓵ ꓛꓵꓽ ꓐꓲꓽ ꓗꓪ ꓟꓶꓽ ꓛꓬ ꓫꓵꓼ ꓡꓰ ꓑꓱꓹ ꓢꓴ ꓟꓽ ꓙꓳ꓿ ꓟꓽ ꓥ ꓠꓬ ꓑꓱꓹ ꓔ ꓟ ꓟꓶꓽ ꓛꓬ ꓫꓵꓼ ꓡꓰ ꓐꓵ ꓛꓵꓽ ꓐꓲꓽ ꓔꓯ ꓟꓬꓽ ꓠꓬꓲ ꓙꓵꓹ ꓦ ꓡꓰˍ ꓥꓳ꓿ ꓝꓮꓲ ꓠꓬ ꓕꓱ ꓡꓱ ꓙꓵꓻ ꓬꓲ ꓫꓵꓸˍ ꓟꓲ ꓧꓪꓽ ꓙꓲ ꓡꓲ ꓐꓲ ꓗꓪ ꓗꓷ ꓢꓴ ꓟꓽ ꓙꓳ꓿ ꓟꓽ ꓥ ꓠꓬ ꓕꓱ ꓡꓱ ꓙꓵꓻ ꓫꓵꓸ ꓡꓰ ꓧꓪꓽ ꓙꓲ ꓡꓶꓸ ꓔꓯ ꓑꓱꓹ ꓡꓰ ꓢꓲ ꓢꓲ ꓕꓱ ꓡꓱ ꓙꓵꓻˍ ꓟꓲ ꓧꓳꓸ ꓡꓰˍ ꓥꓳ꓿ ꓕꓱ ꓡꓱ ꓙꓵꓻ ꓫꓵꓸ ꓠꓽ ꓧꓪꓽ ꓙꓲ ꓡꓲ ꓫꓵꓸ ꓧꓪꓽ ꓙꓲ ꓡꓲ ꓫꓵꓸ ꓗꓪ ꓗꓷ ꓓꓴ ꓥ ꓡꓳ ꓐꓯˍ ꓡꓳ꓿ ꓮ ꓟꓶ ꓵ ꓗꓷ ꓟ ꓠꓬ ꓪꓴ-ꓢ ꓶꓼ ꓓꓳ ꓫꓱꓹ ꓓꓳ ꓗꓪ ꓐꓰ ꓥ ꓡꓳ꓿ ꓕꓱ ꓕꓲ ꓑꓹ ꓗꓪ ꓠꓬ ꓟꓸ ꓒ ꓓꓽ ꓬꓳ-ꓦ ꓥꓪ ꓤ ꓓꓶ ꓗꓪ ꓐꓰ ꓡꓲ-ꓢꓴ ꓡꓲ ꓒꓲꓼ ꓚꓱꓹ ꓔꓯ ꓐꓯ ꓟꓸ ꓖꓶ ꓡ ꓥꓳ꓿ ꓠꓲꓹ ꓠꓵ ꓟ ꓬꓲꓼ ꓤ ꓠꓬꓲ ꓤ ꓐꓴꓳ꓾ ꓮ ꓟꓶ ꓥꓪ ꓚꓲ ꓛꓬ ꓡꓰ ꓮꓽ ꓠꓱ ꓡꓲ-ꓢꓴ ꓫꓵꓽ ꓤ ꓐꓴ ꓤ ꓟꓶ ꓚꓱꓹ ꓟ ꓗꓪ ꓥꓪ ꓚꓲ ꓛꓬ ꓬꓰ ꓠꓬꓲˍ ꓟ ꓡꓳꓸ ꓟꓳˍ ꓟ ꓚꓲꓸ ꓔ ꓟ ꓡꓲꓽ ꓒꓲꓼ ꓔꓯ ꓐꓱ ꓖꓶ ꓠꓲꓹ ꓫꓵˍ ꓡꓳ꓿ ꓮ ꓟꓶ ꓥꓪ ꓚꓲ ꓛꓬ ꓚꓲꓸ ꓔ ꓟ ꓠꓬ ꓟꓬꓽ ꓟ ꓗꓴꓷꓼ ꓡꓳ ꓪꓴꓸ ꓘꓳ ꓡ ꓒꓶꓹ ꓘꓶꓸ ꓙꓬ ꓘꓳ ꓐꓴ ꓓꓯ ꓖꓳ ꓕꓲ ꓚꓳ ꓡꓳ ꓗꓪ ꓔꓬ ꓟ ꓡꓲ-ꓢꓴ ꓫꓵꓽ ꓤ ꓐꓴ ꓬꓰ ꓔꓬ ꓛꓳ ꓔꓬ ꓟ ꓤ ꓟꓶ ꓚꓱꓹ ꓟ ꓡꓲꓽ ꓒꓲꓼ ꓥ ꓡꓳ꓿ ꓮ ꓟꓶ ꓣꓳ ꓡꓲ-ꓢꓴ ꓫꓵꓽ ꓐꓴ ꓠꓬ ꓧꓶꓽ ꓟꓵꓽ ꓠꓴ ꓚ ꓟꓵꓽ ꓕꓲ ꓚꓳ ꓡꓳ ꓪ ꓐꓹ ꓕꓲ ꓚꓳ ꓡꓳ ꓝꓮꓲ ꓡꓳꓽ ꓟꓲꓽ ꓟꓵꓽ ꓗ ꓡ ꓟꓵꓽ ꓗꓪ ꓔꓬ ꓢꓴ ꓐꓴ ꓤ ꓟꓶ ꓚꓱꓹ ꓟ ꓗꓪ ꓟꓽ ꓪꓽ ꓟ ꓮ ꓔꓲꓸ ꓔꓲꓸ ꓙꓳˍ ꓡꓳ꓿ ꓖꓳ ꓡꓱ ꓥ ꓟꓲ ꓬꓲ ꓔꓶ ꓙꓱꓽ ꓠꓬ ꓕꓲ ꓫꓵꓽˍ ꓡꓰ ꓥꓳ꓿ ꓮ ꓟꓶ ꓣꓳ ꓡꓲ-ꓢꓴ ꓫꓵꓽ ꓤ ꓮꓽ ꓐꓽ ꓮ ꓟ ꓮꓸ ꓬꓲꓼ ꓠꓬꓲ ꓤ ꓐꓴ ꓣꓳ ꓫꓵꓽ ꓗꓳꓹ ꓡꓳ ꓗꓪ ꓪꓴꓽ ꓓꓲ ꓡꓰˍ ꓟ ꓬꓲ ꓛꓲ ꓑ ꓟꓽ ꓙꓲ ꓟ ꓮꓽ ꓠꓱ ꓪꓴ-ꓢ ꓡꓰ ꓡꓲ-ꓢꓴ ꓫꓵꓽ ꓔꓯ ꓖꓶ ꓔ ꓟ ꓡꓲꓽ ꓒꓲꓼ ꓔꓯ ꓮꓽ ꓠꓱ ꓮꓽ ꓒꓵꓽ ꓮ ꓑ ꓐꓴ ꓕꓲ ꓤꓶ ꓖꓳ ꓕꓲ ꓤꓶ ꓗꓪ ꓛꓳ ꓡꓳꓹ ꓬꓰˍ ꓟ ꓬꓰ ꓡꓳꓹ ꓬꓰˍ ꓟ ꓡꓲꓽ ꓒꓲꓼ ꓡꓲ-ꓢꓴ ꓤ ꓟꓶ ꓚꓱꓹ ꓟ ꓗ ꓫꓵ ꓡꓲꓽ ꓒꓲꓼ ꓪꓴ-ꓢ ꓡꓰ ꓖꓶ ꓔ ꓟ ꓡꓲꓽ ꓒꓲꓼ ꓖꓴꓽ ꓙꓴꓽ ꓠꓲꓹ ꓫꓵˍ ꓕꓱ ꓟ ꓡꓲ-ꓢꓴ ꓫꓵꓽ ꓮꓽ ꓙꓵ ꓢꓲ ꓙꓲꓽ ꓙꓳˍ ꓡꓳ ꓐꓰ ꓥꓪ ꓙꓲˍ ꓡꓳ꓿ ꓖꓳ ꓡꓱ ꓠꓬꓲ ꓥꓪ ꓚꓲ ꓛꓬ ꓠꓬ ꓡꓲꓽ ꓒꓲꓼ ꓕꓱ ꓟ ꓧꓪ ꓟꓲ ꓢꓲ ꓐꓱ ꓖꓶ ꓠꓲꓹ ꓫꓵˍ ꓡꓳ꓿ ꓮ ꓟꓶ ꓣꓳ ꓫꓵꓽ ꓤ ꓐꓴ ꓦ ꓡꓱ ꓚꓱꓹ ꓗꓪ ꓐꓰ ꓝꓮꓲ ꓚꓲ ꓛꓬ ꓔꓬ ꓟ ꓐꓶꓽ ꓒ ꓥꓳꓽ ꓡꓰ ꓛꓳ ꓢꓲ ꓫꓸ ꓕꓱ ꓢꓲ ꓡꓲ ꓢꓴ ꓡꓲꓽ ꓒꓰꓼ ꓡꓲ ꓢꓴ ꓥꓳꓽ ꓔꓯ ꓐꓶꓽ ꓞꓳ ꓡꓲꓽ ꓒꓰꓼ ꓣꓳꓽ ꓡꓲꓽ ꓣꓳꓽ ꓥꓳꓽ ꓔꓯ ꓟꓵꓹ ꓡꓰ ꓝꓲꓳ ꓟ ꓙꓳˍ ꓡꓳ꓿ ꓮ ꓟꓶ ꓥꓪ ꓚꓲ ꓛꓬ ꓡꓰ ꓡꓲ ꓢꓴ ꓤ ꓟꓶ ꓚꓱꓹ ꓟ ꓡꓲꓽ ꓒꓰꓼ ꓔꓯ ꓬꓲ ꓪꓴꓸ ꓗꓪ ꓐꓰ ꓬꓲ ꓟꓶꓽ ꓗꓪ ꓛꓲ ꓐ ꓡ ꓟ ꓐꓯ ꓟꓸ ꓖꓶ ꓓꓴ ꓥꓳ꓿ ꓥꓳꓽ ꓡꓰ ꓓꓴ ꓙꓳˍ ꓠꓬ ꓬꓸ ꓖꓶ ꓡꓯ ꓢꓷꓸ ꓠꓲꓹ ꓖꓶ ꓡꓯ ꓫꓸ ꓟꓳ꓿ ꓮ ꓟꓶ ꓮꓽ ꓠꓱ ꓬꓲ ꓚꓰ ꓬꓲ ꓪꓴꓸ ꓗꓪ ꓟ ꓡꓲ ꓢꓴ ꓫꓵꓽ ꓤ ꓟꓶ ꓚꓱꓹ ꓟ ꓡꓲꓽ ꓒꓰꓼ ꓬꓲ ꓪꓴꓸ ꓔꓲꓽ ꓕꓱ ꓗꓪ ꓐꓰ ꓠꓬꓲꓽ ꓞꓲ ꓠꓲ ꓡꓲ ꓕꓱ ꓗꓪ ꓛꓲ ꓥꓪ ꓐꓯ ꓙꓰˍ ꓥꓳ꓿ ꓕꓲ ꓕꓱ ꓗꓳꓸ ꓐꓳ ꓕꓲ ꓕꓱ ꓠ ꓡꓳꓸ ꓓꓴ ꓬꓰ ꓡꓯ꓿ ꓮ ꓟꓶ ꓥꓪ ꓚꓲ ꓛꓬ ꓡꓰ ꓮꓽ ꓠꓱ ꓡꓲ ꓢꓴ ꓫꓵꓽ ꓞꓳ ꓟꓳꓽ ꓕꓲ ꓞꓲꓼ ꓗꓪ ꓟ ꓡꓲꓽ ꓒꓰꓼ ꓔꓯ ꓪꓴꓸ ꓔꓴˍ ꓟ ꓐꓰ ꓡꓳꓹ ꓬꓰ ꓗꓪ ꓛꓲ ꓐꓯˍ ꓥꓳ꓿ ꓮꓽ ꓠꓱ ꓣꓳ ꓡꓲ ꓢꓴ ꓫꓵꓽ ꓤ ꓐꓴ ꓠꓬꓹ ꓗꓪ ꓠꓬ ꓦꓲ ꓕꓳꓽ ꓗꓪ ꓕꓳꓽ ꓞꓳ ꓧꓪ ꓠꓹ ꓟ ꓞꓳ ꓑ ꓤ ꓥ ꓟꓲ ꓮ ꓐꓲ ꓮꓸ ꓟꓲꓽ ꓐꓴ ꓠꓬ ꓞꓲ ꓟꓽ ꓐꓲˍ ꓠꓬ ꓞꓳ ꓟꓽ ꓧꓪ꓿ ꓬꓲ ꓘꓳꓼ 20 ꓘꓳꓼ ꓐꓰ 30 ꓘꓳꓼ ꓛꓲ ꓕꓯꓽ ꓢꓲ ꓡꓰ ꓞꓳ ꓧꓪ ꓚꓰꓼ ꓥ꓿ ꓬꓲ ꓡꓲꓽ ꓕꓱ ꓡꓱ ꓙꓳˍ ꓡꓳ꓿ ꓞꓳ ꓑ ꓤ ꓐꓴ ꓥ ꓟꓲ ꓬꓲ ꓐꓹ ꓐ ꓟꓹ ꓟ ꓐꓴ ꓡꓰ ꓖꓪ ꓙꓱˍ ꓟ ꓔꓯ ꓠꓸ ꓠꓸ ꓢꓲ ꓡꓰ ꓞꓳ ꓧꓪ ꓚꓰꓼ ꓥ꓿ ꓮꓸ ꓟꓲꓽ ꓐꓴ ꓥ ꓟꓲ ꓐꓹ ꓐ ꓟꓹ ꓟ ꓐꓴ ꓡꓰ ꓗꓹ ꓘꓶꓽ ꓒꓴ ꓖꓶ ꓡ ꓟ ꓔꓯ ꓛꓳ ꓢꓲ ꓦꓲ ꓢꓲ ꓒꓽ ꓣꓴ ꓚꓰꓼ ꓥ꓿ ꓚꓲ ꓛꓬ ꓠꓲꓹ ꓡꓶꓽ ꓡꓰ ꓟꓽ ꓛꓳ ꓟꓽ ꓬꓰ ꓚꓰꓼ ꓥ꓿ ꓖꓳ ꓡꓱ ꓠꓬꓲ ꓦꓲ ꓘꓴꓽ ꓗꓪ ꓫꓸ ꓪ ꓟꓬꓽ ꓓꓴ ꓫꓵꓽ ꓪꓴ ꓟꓽ ꓙꓳ ꓚꓰꓼ ꓥ꓿ ꓞꓳ ꓑ ꓤ ꓐꓴ ꓞꓳ ꓧꓪ ꓠꓹ ꓟ ꓗꓪ ꓒꓬꓱꓽ ꓐꓲꓽˍ ꓟ ꓔꓯ ꓡꓰ ꓟꓽ ꓠꓬꓲ ꓠꓹ꓿ ꓮꓸ ꓟꓲꓽ ꓐꓴ ꓬꓲ ꓬꓯꓼ ꓬꓲꓼ ꓬꓯꓼ ꓖꓪꓽ ꓓꓸ ꓖꓶ ꓙꓴꓽ ꓗꓪ ꓖꓪꓽ ꓓꓴ ꓬꓲꓹ ꓐꓱ ꓶꓼ ꓖꓪꓽ ꓮ ꓟꓬ ꓥꓳ ꓔ ꓟ ꓔꓯ ꓔꓱꓹ ꓕ ꓠꓬꓲ ꓢꓲ ꓟꓬꓽ ꓠꓬꓲ ꓠꓬ ꓞꓳ ꓧꓪ ꓚꓰꓼ ꓥ꓿ ꓮ ꓟꓶ ꓠꓬ ꓠꓬꓲꓽ ꓕꓱ ꓗꓪ ꓐꓯ ꓙꓰˍ ꓥꓳ꓿ ꓟꓶꓽ ꓓꓲꓽ ꓟ ꓡꓰ ꓟꓶꓽ ꓓꓲꓽ ꓠꓹ ꓟ ꓗꓪ ꓫꓸ ꓪ ꓢꓷꓸ ꓢꓴ ꓞꓳ ꓔꓯ ꓠꓬꓲꓽ ꓢ ꓣꓳ ꓝꓲ ꓩꓴ ꓢꓲ ꓟꓶꓽ ꓓꓲꓽ ꓙꓰ ꓝꓲˍ ꓡꓳ꓿ ꓢ ꓕꓱ ꓕꓲ ꓕꓱ ꓟꓶꓽ ꓓꓲꓽ ꓡꓯꓼ ꓫꓴ꓾ ꓟꓶꓽ ꓓꓲꓽ ꓡꓯꓼ ꓫꓴ ꓮ ꓪꓯꓼ ꓕꓲ ꓟ ꓫꓸ ꓤ ꓟꓶ ꓤ ꓢꓴ ꓠꓬ ꓕꓲ ꓐꓶꓽ ꓟꓲ ꓟꓯꓻ ꓚꓰꓼˍ ꓡꓳ꓿ ꓮ ꓪꓯꓼ ꓖꓳ ꓟ ꓔꓯ ꓬꓲ ꓢꓲꓽ ꓬꓲ ꓐꓵꓽ ꓟꓵ ꓗꓱꓸ ꓟꓽ ꓚꓰꓼ ꓣꓴ ꓟꓽ ꓚꓰꓼ ꓬꓲ ꓗꓳ ꓓꓱꓽ ꓗꓪ ꓓꓻ ꓝꓲˍ ꓡꓳ꓿ ꓤ ꓟꓶ ꓬꓲ ꓒꓽ ꓬꓲ ꓟ ꓐꓴ ꓦꓲ ꓗꓪ ꓛꓲ ꓬꓰ ꓠꓬ ꓠꓴ ꓤ ꓟꓶ ꓮꓸ ꓟꓲꓽ ꓔꓯ ꓠꓶꓽ ꓧꓪ ꓠꓲꓹ ꓫꓵ ꓠꓬꓲ ꓟꓶꓽ ꓓꓲꓽ ꓡ ꓡꓳ꓿ ꓠꓴ ꓮꓸ ꓟꓲꓽ ꓓꓳ ꓙꓰ ꓠꓹ ꓟ ꓗꓹ ꓘꓶꓽ ꓒꓴ ꓖꓶ ꓡꓯ ꓐꓰ ꓖꓪꓽ ꓙꓱˍ ꓡꓳ꓿ ꓖꓳ ꓟ ꓗꓸ ꓠꓯꓸ ꓤ ꓟꓶ ꓬꓲ ꓒꓽ ꓬꓲ ꓟ ꓐꓴ ꓡꓰ ꓗꓹ ꓘꓶꓽ ꓒꓴ ꓖꓶ ꓡ ꓠꓬ ꓠꓹ ꓐ ꓡꓲ ꓕꓱ ꓙꓶꓽ ꓚꓱ ꓠꓬꓲ ꓟ ꓤ ꓟꓶ ꓬꓲ ꓒꓽ ꓬꓲ ꓟ ꓐꓴ ꓬꓲ ꓪꓽ ꓮꓸ ꓟꓲꓽ ꓔꓯ ꓓꓳ ꓙꓰ ꓠꓲꓹ ꓒꓴ ꓙꓰ ꓝꓲ ꓠꓲꓹ ꓫꓵˍ ꓠꓬ ꓬꓲ ꓪꓽ ꓚꓲ ꓛꓬ ꓮ ꓪꓯꓼ ꓜꓲꓼˍ ꓤ ꓕꓲ ꓟ ꓧꓪꓽ ꓢꓲ ꓓꓽ ꓫꓵꓸ ꓒ ꓡꓰ ꓶꓼ ꓥꓳꓽ ꓙꓱꓽ ꓝꓲ ꓢꓲ ꓮ ꓪꓯꓼ ꓖꓳ ꓟ ꓔꓯ ꓢꓯꓸ ꓢꓯꓸ ꓬꓲ ꓪꓴꓻ ꓒꓲꓼ ꓢꓲ ꓙꓶꓽ ꓚꓱ ꓔꓯ ꓠꓬꓲꓸ ꓠꓹ ꓡꓳ꓿ ꓙꓶꓽ ꓚꓱ ꓔꓯ ꓢꓲ-ꓡꓲ-ꓟ-ꓠꓲ ꓬꓲ ꓐꓽ ꓟꓽ ꓙꓳˍ ꓠꓬ ꓟꓶꓽ ꓩꓴ ꓤ ꓘꓶꓽ ꓒꓴˍ ꓡꓳ꓿ ꓙꓶꓽ ꓚꓱ ꓟꓽ ꓙꓲ ꓢꓲ-ꓡꓲ-ꓠꓲ ꓥ ꓠꓬ ꓬꓲ ꓠꓻ ꓓꓴ ꓙꓳ ꓠꓬ ꓙꓶꓽ ꓚꓱ ꓟꓽ ꓙꓲ ꓐꓯ ꓢꓲ ꓟꓶꓽ ꓟꓽ ꓖꓳꓽ ꓚꓰ꓿ ꓕꓱ ꓕꓲ ꓑꓹ ꓗꓪ ꓠꓬ ꓢꓲ-ꓢꓲ-ꓡꓲ-ꓬ ꓮꓽ ꓓꓴ ꓗꓪ ꓐꓰ ꓐꓯ ꓟꓸ ꓖꓶ ꓡ ꓟ ꓔꓲ ꓒ ꓪꓸ ꓔꓲ ꓢꓷꓸ ꓙ ꓟꓳ ꓙ ꓘꓶꓽ ꓔꓯ ꓠ ꓡꓳꓹ ꓓꓴ ꓬꓲ ꓡꓯ꓿ ꓮꓽ ꓛꓵ ꓢꓴ ꓧꓪ ꓧꓪ ꓢꓲ ꓒꓽ ꓬꓰ-ꓢꓴ ꓡꓰ ꓟꓲ ꓠꓯ ꓡ ꓞꓳ ꓐꓱ ꓖꓶ ꓡ ꓟ ꓡꓰ ꓫꓴ ꓐꓯˍ ꓟ ꓔꓲ ꓒ ꓪꓸ ꓔꓲ ꓑꓳ ꓩ-ꓣ-ꓢꓲ ꓡꓰ ꓫꓸ ꓕꓱ ꓘꓶꓽ ꓔꓯ ꓐꓰ ꓟ ꓖꓶ ꓡ ꓥꓳ꓿ ꓢꓲ ꓒꓽ ꓬꓰ-ꓢꓴ ꓡꓰ ꓐꓶ ꓔꓶꓸ ꓓꓴ ꓗꓪ ꓫꓸ ꓙꓵ ꓟꓶ ꓙꓲ ꓔꓬ ꓕꓯ ꓡꓰ ꓐꓶ ꓔꓶꓸ ꓓꓴ ꓒ ꓕꓲ ꓗꓪ ꓦꓲ ꓞꓹ ꓢꓲ ꓠꓲꓹ ꓟ ꓗꓳꓸ ꓖꓶ ꓓꓴ ꓬꓰˍ ꓟ ꓟꓸ ꓟ ꓟ ꓡꓰ ꓐꓰ ꓬꓲ ꓛꓳꓽ ꓒꓰꓹ ꓐꓴ ꓦꓲ ꓔꓬ ꓟ ꓔꓯ ꓬꓲ ꓡꓰ ꓓꓳꓽ ꓙ ꓟꓶˍ ꓥꓳ꓿ ꓬꓰ-ꓢꓴ ꓠꓬ ꓪꓴ-ꓢ ꓡꓰ ꓖꓶ ꓔꓬ ꓟ ꓟꓬꓱꓽ ꓔꓯ ꓡꓰ ꓐꓶ ꓔꓶꓸ ꓓꓴ ꓗꓪ ꓠꓱꓽ ꓬꓰ ꓔꓬ ꓕꓯ ꓬꓰ-ꓢꓴ ꓡꓰ ꓬꓲ ꓟꓸ ꓟ ꓔꓯ ꓤ ꓟꓶ ꓤꓳ ꓠꓬꓲ ꓠꓹ ꓠꓴ ꓮ ꓐꓲ ꓐꓯˍ ꓡꓳ꓿ ꓝꓮꓲ ꓬꓲ ꓡꓰ ꓛꓳꓽ ꓒꓰꓹ ꓖꓳ ꓕꓲ ꓣꓳ ꓔꓯ ꓠꓬꓲ ꓠꓹ ꓠꓴ ꓟꓸ ꓟ ꓐꓯ ꓖꓶˍ ꓟ ꓔꓯ ꓬꓳ-ꓦ ꓕꓳ ꓶ 19 ꓕꓱ 26 ꓝꓲ ꓗꓪ ꓐꓰ 27 ꓝꓲ ꓗꓪ ꓥꓳ ꓪ ꓓꓻˍ ꓡꓳ꓿ ꓬꓰ-ꓢꓴ ꓐꓯ ꓘꓶꓽ ꓠꓬ ꓟꓸ ꓟ ꓟ-ꓡꓲ ꓔꓯ ꓙꓰ ꓫꓸ ꓟ ꓐꓯ ꓘꓶꓽ ꓐꓯˍ ꓟ ꓓꓰꓽ ꓢ ꓚꓬꓴ ꓙ ꓟ ꓟꓬꓱꓽ ꓔꓯ ꓟꓸ ꓖꓶˍ ꓟ ꓥꓳ꓿ ꓬꓰ-ꓢꓴ ꓠꓬ ꓬꓲ ꓟꓸ ꓟ ꓔꓯ ꓣꓳ ꓐꓱ ꓶ ꓖꓶ ꓖꓶˍ ꓟ ꓥꓳ꓿ ꓕꓱ ꓟ ꓟꓬꓱꓽ ꓔꓯ ꓬꓰ ꓓꓳ ꓕꓯ ꓢꓲ ꓬꓰ-ꓢꓴ ꓠꓬ ꓬꓲ ꓟꓬꓱꓽ ꓮꓽ ꓙꓵ ꓬꓰ ꓓꓳ ꓡꓰꓳ ꓐꓯˍ ꓟ ꓥꓳ ꓐꓰ ꓬꓳ-ꓦ ꓕꓳ ꓶ 19 ꓕꓱ 28 ꓝꓲ ꓗꓪ ꓟꓸ ꓖꓶ ꓔ ꓟ ꓥꓳ꓿ ꓬꓰ-ꓢꓴ ꓠꓬ ꓣꓳ ꓔꓯ ꓟꓸ ꓟ ꓟ-ꓡꓲ ꓐꓰ ꓕꓲ ꓪꓽ ꓙ ꓫꓱꓽ ꓠꓹ ꓟ ꓟꓲ ꓓꓳꓽ ꓙꓳˍ ꓡꓳ꓿ ꓫꓵꓽ ꓫꓬ ꓕꓳ ꓶ ꓗꓪ ꓟ ꓢꓲ ꓫꓬ ꓢꓴ ꓟꓸ ꓟ ꓟ-ꓡꓲ ꓔꓯ ꓟꓳꓸ ꓖꓶˍ ꓟ ꓥꓳ꓿ ꓖꓳ ꓟ ꓡꓰ ꓐꓰ ꓘꓴ ꓜꓲ ꓞꓳ ꓔꓯ ꓥ ꓟꓲ ꓣꓳ ꓮꓽ ꓙꓵ ꓐꓱ ꓶ ꓟꓸ ꓟ ꓥꓳ ꓐꓰ ꓟꓳꓸ ꓖꓶˍ ꓟ ꓥꓳ꓿ ꓬꓰ-ꓢꓴ ꓠꓬ ꓟ-ꓡꓲ ꓖꓳ ꓓꓱꓽ ꓗꓪ ꓫꓵꓽ ꓫꓬ ꓖꓳ ꓓꓱꓽ ꓦꓲ ꓗꓪ ꓔꓬ ꓟ ꓡꓰ ꓐꓰ ꓗꓴꓸ ꓦ ꓔꓬ ꓟ ꓥꓳ꓿ ꓬꓰ-ꓢꓴ ꓠꓬ ꓟꓲ ꓠꓯ ꓦꓬꓼ ꓠꓬꓲ ꓖꓴ ꓡꓰ ꓗꓪ ꓛꓲ ꓘꓴ ꓜꓲ ꓞꓳ ꓙꓵꓻ ꓠꓲꓹ ꓥ ꓟ ꓫꓵꓽ ꓫꓬ ꓖꓳ ꓓꓱꓽ ꓦꓲ ꓗꓪ ꓔꓬ ꓟ ꓥꓳ꓿ ꓟ-ꓡꓲ ꓠꓬ ꓙꓱꓽ ꓤ ꓡꓱꓸ ꓓꓴ ꓗꓪ ꓬꓰ-ꓢꓴ ꓔꓯ ꓮꓸ ꓑꓱꓸ ꓡꓱ ꓕꓱ ꓢꓲ ꓫꓵꓸ ꓔ ꓟ ꓬꓰ ꓗ ꓗꓪ ꓬꓲ ꓠꓴ ꓠꓲꓹ ꓡꓰ ꓮꓽ ꓘꓶꓸ ꓗꓸ ꓛꓲˍ ꓟ ꓦꓲ ꓒꓬꓱꓼ ꓡ ꓝꓲˍ ꓡꓳ꓿ ꓟ-ꓡꓲ ꓠꓬ ꓪꓴ-ꓢ ꓛꓳ ꓟ ꓥ ꓢꓲ ꓪꓴ-ꓢ ꓣꓱꓽ ꓛꓰ ꓔꓯ ꓬꓲ ꓠꓬ ꓫꓱ ꓖꓶˍ ꓡꓳ꓿ ꓟ-ꓡꓲ ꓠꓬ ꓣꓳ ꓜꓶꓻ ꓐꓱ ꓛꓱꓼ ꓡꓱꓼ ꓙꓵ ꓟꓽ ꓡꓳꓼ ꓗꓷ ꓡꓰ ꓟ ꓔꓯ ꓬꓲ ꓠꓬ ꓙꓲ ꓫꓬ ꓔ ꓟ ꓥꓳ꓿ ꓣꓳ ꓟꓸ ꓟ ꓕꓲ ꓣꓳ ꓡꓰ ꓐꓰ ꓟꓸ ꓟ ꓟ-ꓡꓲ ꓠꓬ ꓣꓳ ꓠꓯꓸꓼ ꓗꓪ ꓔꓬ ꓢꓲ ꓫꓸ ꓔꓬ ꓟ ꓔꓯ ꓣꓳ ꓐꓰ ꓕꓲ ꓪꓺꓼ ꓙ ꓫꓱꓽ ꓢꓲ ꓪꓴ-ꓢ ꓠꓴ ꓠꓲꓹ ꓐꓰ ꓚꓳꓸ ꓞꓹ ꓖꓶˍ ꓟ ꓥꓳ꓿ ꓠꓽ ꓠ ꓘꓳ ꓣꓴ ꓢ ꓮꓽ ꓙꓵ ꓔꓯ ꓮꓽ ꓘꓶꓸ ꓫꓸ ꓟꓳ꓿ ꓕꓱ ꓕꓲ ꓑꓹ ꓗꓪ ꓠꓬ ꓒꓳ-ꓡꓳ ꓬꓰ ꓟꓲꓽ ꓗꓪ ꓐꓰ ꓐꓯ ꓟꓸ ꓖꓶ ꓡ ꓟ ꓘꓴ ꓜꓲ ꓞꓳ ꓚ ꓟꓲꓽ ꓔꓯ ꓠ ꓡꓳ ꓓꓴ ꓬꓰ ꓡꓯ꓿ RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐꓹ ꓟꓸ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓘꓴ ꓜꓲ ꓞꓳ ꓚ ꓟꓲꓽ ꓗꓪ ꓐꓰ AD 1517 ꓘꓳꓼ ꓐꓰ 1789 ꓘꓳꓼ ꓗꓪ ꓛꓲ ꓘꓴ ꓜꓲ ꓞꓳ ꓘꓴꓽ ꓗꓪ ꓔꓳꓹ ꓜꓳꓽ ꓡꓰˍ ꓟ ꓚꓱꓹ ꓥ ꓡꓳ꓿ ꓖꓳ ꓕꓲ ꓙꓵꓹ ꓗꓪ ꓠꓬ ꓢꓲ ꓒꓽ ꓬꓰ-ꓢꓴ ꓙꓲ-ꓢꓴ ꓔꓯ ꓘꓳ ꓣꓴ ꓢꓴ ꓙꓲ-ꓢꓴ ꓢꓲ ꓤ ꓐꓴ ꓘꓴꓽ ꓗꓪ ꓮꓽ ꓟꓬꓹ ꓛꓲ ꓠꓲꓹ ꓟ ꓟꓽ ꓗꓹ ꓛꓲ ꓓꓴ ꓔꓳꓹ ꓜꓳꓽ ꓡꓰˍ ꓟ ꓥ ꓡꓳ꓿ ꓘꓴ ꓜꓲ ꓞꓳ ꓘꓴꓽ ꓗꓪ ꓥ ꓟꓲ ꓫꓵꓽ ꓪꓴ ꓮꓽ ꓟꓬꓹ ꓒꓬꓱꓼ ꓡꓰˍ ꓟ ꓡꓰ ꓟꓽ ꓞꓲ ꓡ ꓞꓳ ꓮꓽ ꓟꓬꓹ ꓥ ꓟꓲ ꓘꓴ ꓜꓲ ꓞꓳ ꓘꓴꓽ ꓗꓪ ꓐꓰ ꓦ ꓡꓰˍ ꓟ ꓥ ꓡꓳ꓿ ꓗ-ꓕꓳ-ꓡꓲ ꓘꓴ ꓜꓲ ꓞꓳ ꓘꓴꓽ ꓗꓪ ꓔꓬ ꓢꓲ ꓪꓴ-ꓢ ꓟꓲꓽ ꓬꓰ ꓔꓬ ꓟ ꓔꓲ ꓒ ꓕꓲ ꓪꓽ ꓥ ꓟ ꓟ-ꓔꓲ-ꓡꓴ-ꓔ ꓠꓬ ꓙ-ꓟꓲ-ꓗꓴꓷꓼ ꓗꓪ ꓔꓬ ꓢꓲ ꓘꓴ ꓜꓲ ꓞꓳ ꓘꓴꓽ ꓗꓪ ꓐꓰ ꓦ ꓡꓰ ꓢꓲ ꓠꓬꓲ ꓙꓲ-ꓢꓴ ꓢꓲ ꓤ ꓮꓽ ꓟꓬꓹ ꓥ ꓟꓲ ꓬꓲ ꓗꓸ ꓠꓯꓸ ꓢꓲ ꓗꓪ ꓛꓳ ꓡꓰˍ ꓟ ꓥ ꓡꓰꓳ꓿ ꓗꓳ ꓡꓲ ꓥ ꓟ ꓪꓴꓸ ꓠꓬꓲ ꓟ-ꓔꓲ-ꓡꓴ-ꓔ ꓡꓲꓽ ꓧꓳꓽ ꓪꓴꓸ ꓟꓴˍ ꓟ ꓙꓵꓻ ꓠꓲꓹ ꓚꓱꓹ ꓔꓯ ꓘꓳ ꓣꓴ ꓢꓴ ꓠꓬ ꓢꓴ-ꓜꓲ-ꓡꓯ꓾ ꓦꓳ-ꓡꓯ꓾ ꓢꓲ-ꓗꓳ-ꓔ-ꓡꓯ ꓐꓰ ꓠꓯꓸ ꓐꓯꓼ ꓗꓴꓷꓼ ꓮꓽ ꓟꓬꓹ ꓗꓪ ꓙꓳ ꓡꓰˍ ꓟ ꓥ ꓡꓳ꓿ ꓡ ꓞꓳ ꓮꓽ ꓟꓬꓹ ꓥ ꓟꓲ ꓘꓴ ꓜꓲ ꓞꓳ ꓘꓴꓽ ꓗꓪ ꓐꓰ ꓦ ꓡꓰˍ ꓟ ꓥ ꓡꓳ꓿ ꓕꓱ ꓡꓱ ꓐꓰ ꓘꓴ ꓜꓲ ꓞꓳ ꓘꓴꓽ ꓗꓪ ꓮꓽ ꓟꓬꓹ ꓛꓲ ꓠꓲꓹ ꓟ ꓟꓽ ꓗꓹ ꓛꓲ ꓓꓴ ꓔꓳꓹ ꓜꓳꓽ ꓡꓰˍ ꓟ ꓡꓰ ꓟꓽ ꓞꓲ ꓘꓴ ꓜꓲ ꓞꓳ ꓘꓴꓽ ꓗꓪ ꓙꓲ-ꓢꓴ ꓢꓲ ꓤ ꓮꓽ ꓟꓬꓹ ꓥ ꓟꓲ ꓦ ꓡꓰˍ ꓟ ꓔꓯ ꓔꓳꓹ ꓜꓳꓽ ꓡꓰˍ ꓟ ꓥ ꓡꓳ꓿ ꓗ-ꓕꓳ-ꓡꓲ ꓘꓴ ꓜꓲ ꓞꓳ ꓘꓴꓽ ꓗꓪ ꓐꓰ ꓙꓲ-ꓢꓴ ꓢꓲ ꓤ ꓮꓽ ꓟꓬꓹ ꓠꓬ ꓘꓴ ꓜꓲ ꓞꓳ ꓘꓴꓽ ꓗꓪ ꓐꓰ ꓦ ꓡꓰˍ ꓟ ꓔꓯ ꓔꓳꓹ ꓜꓳꓽ ꓡꓰˍ ꓟ ꓗꓸ ꓠꓯ ꓘꓴ ꓜꓲ ꓞꓳ ꓘꓴꓽ ꓗꓪ ꓙꓲꓽ ꓚꓱꓹ ꓛꓳ ꓚꓱꓹ ꓔꓯ ꓫꓬꓸ ꓔꓱꓹ ꓠꓹ ꓟ ꓐꓱ ꓗꓪ ꓙꓱ ꓞꓰꓹ ꓗꓷ ꓟ ꓥ ꓡꓳ꓿ ꓖꓳ ꓡꓱ ꓥ ꓟ ꓪꓴꓸ ꓠꓬꓲ ꓟꓽ ꓟꓶ ꓫꓸ ꓕꓯ ꓠꓬ ꓘꓴ ꓜꓲ ꓞꓳ ꓘꓴꓽ ꓗꓪ ꓔꓬ ꓢꓲ ꓪꓴ-ꓢ ꓟꓲꓽ ꓬꓰ ꓢꓴ ꓔꓲ ꓒ ꓜꓴ ꓜꓴꓽ ꓬꓲ ꓫꓵꓼ ꓮꓽ ꓟꓬꓹ ꓓꓳ ꓡ ꓟ ꓔꓯ ꓡꓳꓸ ꓟꓳ ꓪ ꓓꓻˍ ꓟ ꓥ ꓡꓳ꓿ ꓖꓳ ꓡꓱ ꓥ ꓟ ꓪꓴꓸ ꓠꓬꓲ ꓕꓲ ꓟꓵ ꓕꓲ ꓟꓴꓽ ꓗꓪ ꓙꓰ ꓢꓲ ꓪꓴ-ꓢ ꓟꓲꓽ ꓬꓰ ꓢꓴ ꓙꓳˍ ꓟ ꓪꓴꓸ ꓠꓬꓲ ꓫꓵꓽ ꓪꓴ ꓮꓽ ꓟꓬꓹ ꓔꓳꓹ ꓜꓳꓽ ꓡꓰˍ ꓥ ꓟꓲ ꓙꓲ-ꓢꓴ ꓢꓲ ꓤ ꓐꓴ ꓔꓯ ꓪꓴ-ꓢ ꓶꓼ ꓓꓳ ꓫꓴꓹ ꓓꓳ ꓚ ꓒꓬꓱꓼ ꓙꓰ ꓢꓴ ꓮꓽ ꓟꓬꓹ ꓟꓲ ꓙꓳˍ ꓟ ꓔꓯ ꓔꓯ ꓡꓳꓸ ꓟꓳˍ ꓟ ꓥ ꓡꓳ꓿ ꓘꓴ ꓜꓲ ꓞꓳ ꓘꓴꓽ ꓗꓪ ꓠꓬ ꓮꓽ ꓟꓬꓹ ꓛꓲ ꓠꓲꓹ ꓟ ꓟꓽ ꓗꓹ ꓛꓲ ꓓꓴ ꓔꓳꓹ ꓜꓳꓽ ꓡꓰˍ ꓟ ꓕꓲ ꓫꓵꓽ ꓠꓬ ꓪꓴ-ꓢ ꓟꓲꓽ ꓬꓰ ꓔꓬ ꓢꓴ ꓐꓴ ꓐꓰ ꓘꓴ ꓜꓲ ꓞꓳ ꓘꓴꓽ ꓗꓪ ꓔꓬ ꓟ ꓙꓲ-ꓢꓴ ꓢꓲ ꓤ ꓐꓴ ꓡꓰ ꓘꓴ ꓜꓲ ꓞꓳ ꓔꓯ ꓮꓽ ꓟꓬꓹ ꓛꓲ ꓫꓵꓽ ꓪꓴ ꓖꓶ ꓫꓵꓽ ꓪꓴ ꓒꓬꓱꓼ ꓠꓹ ꓟ ꓐꓱ ꓬꓰˍ ꓟ ꓪꓴꓸ ꓠꓬꓲ ꓙꓲ-ꓢꓴ ꓢꓲ ꓤ ꓮꓽ ꓟꓬꓹ ꓠꓬ ꓘꓴ ꓜꓲ ꓞꓳ ꓘꓴꓽ ꓗꓪ ꓐꓰ ꓦ ꓡꓰ ꓢꓲ ꓠꓬꓲ ꓙꓵꓻ ꓠꓲꓹ ꓬꓲ ꓫꓵꓼ ꓔꓯ ꓛꓳ ꓡꓰˍ ꓟ ꓔꓯ ꓡꓳꓸ ꓟꓳ ꓪ ꓓꓻˍ ꓟ ꓥ ꓡꓳ꓿ ꓖꓳ ꓟ ꓠꓬ ꓘꓴ ꓜꓳ ꓘꓴꓽ ꓗꓪ ꓮꓽ ꓟꓬꓹ ꓛꓲ ꓠꓲꓹ ꓟ ꓟꓽ ꓗꓹ ꓛꓲ ꓓꓴ ꓥ ꓡꓳ꓿ ꓕꓱ ꓡꓱ ꓐꓰ 100 ꓘꓳꓼ ꓟꓶꓽ ꓫꓵꓽ ꓗ ꓠꓯ ꓑꓳ-ꓣꓴ-ꓔꓷ-ꓢ-ꓔꓯ ꓐꓯˍ ꓟ ꓬꓲꓼ ꓤ ꓠꓬꓲ ꓤ ꓒꓳꓽ ꓠꓬ ꓗ-ꓕꓳ-ꓡꓲ ꓘꓴ ꓜꓳ ꓘꓴꓽ ꓗꓪ ꓐꓰ ꓮꓽ ꓟꓬꓹ ꓛꓲ ꓦ ꓡꓰˍ ꓟ ꓔꓯ ꓡꓳꓸ ꓟꓳꓻ ꓪ ꓓꓻˍ ꓟ ꓥ ꓡꓳ꓿ ꓗ-ꓕꓳ-ꓡꓲ ꓘꓴ ꓜꓳ ꓘꓴꓽ ꓗꓪ ꓐꓰ ꓦ ꓡꓰˍ ꓟ ꓘꓴ ꓜꓲ ꓞꓳ ꓮꓽ ꓟꓬꓹ ꓠꓬ ꓗ-ꓕꓳ-ꓡꓲ ꓘꓴ ꓜꓲ ꓞꓳ ꓐꓰ ꓕꓲ ꓣꓳ ꓛꓳꓽ ꓕꓲ ꓣꓳ ꓟꓽ ꓢꓲꓼ ꓡꓰ ꓧꓳ ꓟꓽ ꓓꓶꓽ ꓡꓰ ꓧꓳ ꓕꓲ ꓣꓳ ꓛꓳꓽ ꓕꓲ ꓣꓳ ꓗꓸ ꓗꓸ ꓛꓲ ꓛꓲ ꓐꓰ ꓞꓳ ꓙꓳ ꓢꓯꓸ ꓔꓬ ꓟ ꓔꓯ ꓡꓳꓸ ꓟꓳꓻ ꓪ ꓓꓻˍ ꓟ ꓥ ꓡꓳ꓿ ꓖꓳ ꓡꓱ ꓥ ꓟꓲ ꓗ-ꓕꓳ-ꓡꓲ ꓘꓴ ꓜꓳ ꓘꓴꓽ ꓗꓪ ꓐꓰ ꓦ ꓡꓰˍ ꓟ ꓓꓳ ꓡꓰˍ ꓟ ꓙꓲ-ꓢꓴ ꓢꓲ ꓤ ꓮꓽ ꓟꓬꓹ ꓠꓬ ꓙꓵꓻ ꓠꓲꓹ ꓚꓱꓹˍ ꓐꓰ ꓦ ꓕꓲ ꓒꓳꓹ ꓗꓪ ꓮꓽ ꓟꓬꓹ ꓛꓲ ꓞꓰꓻ ꓡꓰˍ ꓟ ꓣꓳ ꓡꓰˍ ꓟ ꓔꓯ ꓡꓳꓸ ꓟꓳꓻ ꓪ ꓓꓻˍ ꓟ ꓥ ꓡꓳ꓿ ꓡ ꓞꓳ ꓕꓲ ꓐꓱ ꓠꓬ ꓪꓴ-ꓢ ꓦ ꓡꓱ ꓚꓱꓹ ꓙꓵꓻ ꓠꓲꓹ ꓚꓱꓹ ꓔꓯ ꓟꓽ ꓛꓳ ꓢꓲ ꓠꓬꓲ ꓟꓲ ꓠꓯꓸ ꓡ ꓞꓳ ꓞꓳ ꓙꓳ ꓢꓯꓸ ꓔꓬ ꓟ ꓔꓯˍ ꓓꓰꓽ ꓥꓳ ꓡꓳꓸ ꓢꓲ ꓞꓳ ꓙꓳ ꓢꓯꓸ ꓔꓬ ꓢꓴ ꓟꓲꓽ ꓙꓳˍ ꓟ ꓥ ꓡꓳ꓿ ꓖꓳ ꓡꓱ ꓥ ꓟ ꓪꓴꓸ ꓠꓬꓲ ꓘꓴ ꓜꓲ ꓞꓳ ꓘꓴꓽ ꓗꓪ ꓐꓰ ꓦ ꓡꓰˍ ꓟ ꓙꓲ-ꓢꓴ ꓢꓲ ꓤ ꓮꓽ ꓟꓬꓹ ꓠꓬ ꓙꓽ ꓣꓳ ꓠꓲꓹ ꓠꓴ ꓠꓲꓹ ꓠ ꓡꓳꓻˍ ꓟ ꓟꓽ ꓙꓳ ꓡꓰˍ ꓟ ꓔꓯ ꓡꓳꓸ ꓟꓳꓻ ꓪ ꓓꓻˍ ꓟ ꓥ ꓡꓳ꓿ ꓙꓲ-ꓢꓴ ꓢꓲ ꓤ ꓮꓽ ꓟꓬꓹ ꓠꓬ ꓗ-ꓕꓳ-ꓡꓲ ꓘꓴ ꓜꓲ ꓞꓳ ꓘꓴꓽ ꓗꓪ ꓐꓰ ꓦ ꓡꓰˍ ꓟ ꓓꓳ ꓡꓰˍ ꓟ ꓖꓳ ꓕꓲ ꓙꓵꓹ ꓗꓪ ꓮꓽ ꓟꓬꓹ ꓛꓲ ꓥꓳꓽ ꓡꓰˍ ꓟ ꓙꓵꓻ ꓠꓲꓹ ꓚꓱꓹ ꓔꓯ ꓥ ꓟꓲ ꓙꓳˍ ꓟ ꓥ ꓡꓳ꓿ ꓖꓳ ꓟ ꓠꓬ ꓑꓲ-ꓔꓲ-ꓗꓴꓷꓼ ꓗꓪ ꓒꓬꓱꓼ ꓡꓰˍ ꓟ ꓥ ꓡꓳ꓿ ꓑꓲ-ꓔꓲ-ꓗꓴꓷꓼ ꓗꓪ ꓔꓬ ꓟ ꓙꓲ-ꓢꓴ ꓢꓲ ꓤ ꓮꓽ ꓟꓬꓹ ꓠꓬ ꓦ ꓡꓱ ꓚꓱꓹ ꓙꓵꓻ ꓠꓲꓹ ꓮꓽ ꓟꓬꓹ ꓛꓲ ꓟꓽ ꓙꓳ ꓡꓰ ꓢꓲ ꓠꓬꓲ ꓟꓲ ꓠꓯ ꓚꓱꓹ ꓗꓪ ꓮꓽ ꓟꓬꓹ ꓛꓲ ꓞꓳ ꓫꓱꓽ ꓔꓬ ꓟ ꓔꓯ ꓡꓳꓸ ꓟꓳꓻ ꓪ ꓓꓻˍ ꓟ ꓥ ꓡꓳ꓿ ꓖꓳ ꓡꓱ ꓥ ꓟ ꓪꓴꓸ ꓠꓬꓲ ꓗꓴꓷꓼ ꓘꓴꓽ ꓗꓪ ꓥ ꓟꓲ ꓮꓽ ꓟꓬꓹ ꓛꓲ ꓫꓵꓽ ꓪꓴ ꓔꓳꓸ ꓙꓳ ꓢꓲ ꓫꓵꓽ ꓪꓴ ꓮꓽ ꓟꓬꓹ ꓛꓲ ꓟꓬꓽ ꓡ ꓟ ꓔꓯ ꓡꓳꓸ ꓟꓳꓻ ꓪ ꓓꓻˍ ꓟ ꓥ ꓡꓳ꓿ ꓑꓲ-ꓔꓲ-ꓗꓴꓷꓼ ꓗꓪ ꓔꓬ ꓟ ꓙꓲ-ꓢꓴ ꓢꓲ ꓤ ꓮꓽ ꓟꓬꓹ ꓠꓬ ꓦ ꓡꓱ ꓚꓱꓹ ꓔꓯ ꓡꓳ ꓗꓷ ꓢꓲ ꓟꓲ ꓠꓯ ꓗꓹ ꓛꓲ ꓓꓴ ꓔꓯˍ ꓓꓰꓽ ꓞꓳ ꓫꓱꓽ ꓙꓲˍ ꓟ ꓔꓯ ꓡꓳꓸ ꓟꓳꓻ ꓪ ꓓꓻˍ ꓟ ꓥ ꓡꓳ꓿ ꓕꓱ ꓟ ꓠꓬ ꓘꓴ ꓜꓲ ꓞꓳ ꓚ ꓟꓲꓽ ꓗꓪ ꓐꓰ AD 1517 ꓘꓳꓼˍ ꓐꓰ 1789 ꓘꓳꓼ ꓗꓪ ꓛꓲ ꓘꓴ ꓜꓲ ꓞꓳ ꓘꓴꓽ ꓗꓪ ꓔꓳꓹ ꓜꓳꓽ ꓡꓰˍ ꓟ ꓚꓱꓹ ꓥ ꓡꓳ꓿ ꓝꓮꓲ ꓝꓸ ꓢꓲ ꓠꓬꓲ ꓮ ꓟꓶ ꓛꓲ ꓡ ꓟ ꓠꓽ ꓕꓲ ꓠꓬꓲ ꓔꓯ ꓥ ꓟꓲ ꓘꓴ ꓜꓲ ꓞꓳ ꓚ ꓟꓲꓽ ꓔꓯ ꓝꓮꓲ ꓚ ꓩꓴ ꓡ ꓓꓴ ꓥꓳ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓕꓱ ꓕꓲ ꓑꓹ ꓗꓪ ꓠꓬ ꓙꓽ-ꓢꓲ-ꓔ ꓮꓸ ꓠ ꓗꓪ ꓐꓰ ꓐꓯ ꓟꓸ ꓖꓶ ꓡ ꓟ ꓟꓲ ꓠꓯ ꓡ ꓞꓳ ꓞꓳ ꓙꓳ ꓚꓱꓹ ꓔꓯ ꓠ ꓡꓳꓹ ꓓꓴ ꓬꓲ ꓡꓯ꓿ ꓕꓲ ꓠꓬꓲ ꓡꓰ ꓕꓲ ꓠꓬꓲ ꓮ ꓣꓱ ꓡꓲ ꓢꓴ ꓢ ꓪꓰ ꓢꓲ ꓔꓯ ꓠ ꓠꓹ ꓘꓳ ꓣꓴ ꓢꓯꓼ ꓖꓶ ꓔꓬ ꓟ ꓠꓲꓹ ꓠꓹ ꓟ ꓐꓽ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓲꓹ ꓠꓬꓲ ꓥꓯ ꓠꓲꓹ ꓟ ꓕꓽ ꓐꓬ ꓡꓲ ꓝꓲ ꓡꓰ ꓐꓯ ꓟ ꓕꓱ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓕꓲ ꓠꓬꓲ ꓙꓳˍ ꓕꓲ ꓠꓬ ꓟꓶ ꓖꓶ ꓬꓲ ꓟ ꓕꓲ ꓘꓹ ꓐꓰ ꓮꓸ ꓠꓽ ꓬꓲ ꓟ ꓕꓲ ꓘꓹ ꓥꓯ ꓕꓲ ꓙꓵꓹ ꓬꓲ ꓘꓴꓽ ꓠꓯꓸꓼ ꓗꓪ ꓚ ꓠꓴ ꓟꓰ ꓠꓬꓲ ꓔꓬ ꓡꓳ꓿ ꓢ ꓦ ꓗꓷ ꓡꓰˍ ꓕꓯ ꓮꓸ ꓠꓽ ꓬꓲ ꓟ ꓥꓯ ꓮꓸ ꓠꓽ ꓜꓽ ꓜꓽ ꓛꓳꓼ ꓘꓹ ꓦꓵꓽ ꓟꓶ ꓖꓶ ꓪ꓿ ꓝꓮꓲ ꓛꓳꓼ ꓦ ꓛꓲ ꓡ ꓕꓯ ꓥꓯ ꓟꓲ ꓮꓸ ꓠꓽ ꓬꓲ ꓟ ꓥꓯ ꓤ ꓠꓱ ꓝꓮꓲ ꓕꓲ ꓧꓪ ꓟꓬ ꓥ꓿ ꓗꓴꓸ ꓦ ꓛꓲ ꓡ ꓥꓯ ꓮꓸ ꓠꓽ 12 ꓘꓹ ꓦꓵꓻ ꓟꓶ ꓗꓷ ꓪ꓿ ꓳꓸ ꓟ ꓡꓰ ꓐꓰ 18 ꓦ ꓛꓲ ꓡ ꓕꓲ ꓠꓬ ꓮꓸ ꓠꓽ ꓬꓲ ꓟ ꓠꓬ ꓢ ꓧꓶꓸ ꓬꓲ ꓤ ꓠꓴ ꓟꓯꓻ ꓢꓲ ꓢ ꓧꓶꓸ ꓦꓵꓻ ꓓꓳ ꓖꓴ ꓪ꓿ ꓖꓳ ꓕꓯ ꓟꓶ ꓖꓶ ꓠꓬ ꓤ ꓠꓴ ꓟꓯꓻ ꓠꓬ ꓢꓲꓽˍ ꓡꓳ꓿ ꓖꓳ ꓕꓯ ꓮꓸ ꓠꓽ ꓡꓰ ꓟꓶ ꓖꓶ ꓔꓯ ꓖꓳ ꓡꓰ ꓠꓽ ꓠꓬꓲˍ ꓡꓳ꓿ ꓮ ꓡꓲ ꓥ ꓠꓴ ꓦꓬꓼ ꓟ ꓗꓪ ꓟꓯꓻ ꓦ ꓟ ꓠꓽ ꓤ ꓠꓴ ꓟꓽ ꓥ ꓛꓬ ꓐꓰ ꓖꓳ ꓡꓰ ꓐꓯˍ ꓡꓳ꓿ ꓥꓪ ꓠꓽ ꓤ ꓠꓴ ꓢ ꓧꓶꓸ ꓦꓵꓻ ꓓꓳ ꓢꓲ ꓕꓲ ꓐꓱ ꓮꓸ ꓠꓽ ꓠꓬ ꓮꓽ ꓘꓶꓸ ꓪꓴꓽ ꓡꓰꓳ ꓐꓰ ꓖꓳ ꓡꓰ ꓐꓯˍ ꓡꓳ꓿ ꓠꓴ ꓠꓽ ꓮ ꓟꓶ ꓗꓪ ꓛꓲ ꓤ ꓠꓴ ꓟꓯꓻ ꓠꓬ ꓢꓲꓽ ꓥ ꓐꓰ ꓬꓲ ꓔꓯ ꓖꓳ ꓡꓰ ꓐꓯˍ ꓡꓳ꓿ ꓖꓳ ꓕꓯ ꓟꓶ ꓖꓶ ꓡꓰ ꓬꓲ ꓔꓯ ꓖꓳ ꓡꓰ ꓐꓯˍ ꓡꓳ꓿ ꓠꓴ ꓠꓲꓹ ꓐꓯ ꓓꓴ ꓟ ꓠꓽ ꓥꓪ ꓢꓶꓻ ꓔ ꓡꓳ꓿ ꓖꓳ ꓡꓱ ꓐꓯ ꓥ ꓟꓲ ꓥꓪ ꓦꓬꓼ ꓟ ꓘꓴꓽˍ ꓟꓯꓻ ꓦ ꓟ ꓠꓽ ꓟꓶ ꓖꓶ ꓥ ꓡꓳ꓿ ꓮꓸ ꓠꓽ ꓟꓽ ꓥ ꓐꓰ ꓖꓳ ꓡꓰ ꓐꓯˍ ꓡꓳ꓿ ꓥꓪ ꓠꓽ ꓕꓲ ꓧꓶꓸ ꓦꓵꓻ ꓠꓹ ꓟ ꓐꓱ ꓶ ꓠꓬꓲꓽ ꓘꓳꓼ ꓦꓬꓼ ꓟ ꓘꓴꓽˍ ꓟꓯꓻ ꓠꓽ ꓔ ꓟꓽ ꓥ ꓡꓳ꓿ ꓥꓪ ꓤ ꓠꓴ ꓦꓵꓻ ꓡ ꓕꓯ ꓥ ꓟꓲ ꓟꓲ ꓠꓯ ꓢꓶꓻ ꓔ ꓡꓳ꓿ ꓕꓲ ꓟꓶ ꓖꓶ ꓟ ꓚ ꓚꓱꓹ ꓫꓱꓽ ꓙ ꓕꓯ ꓞꓳ ꓤ ꓮꓽ ꓟꓬꓹ ꓥꓯ ꓬꓲ ꓔꓯ ꓓꓴꓽ ꓙꓽ ꓮ ꓡꓲ ꓢꓲ ꓛꓳꓽ ꓠꓬꓲ ꓡ ꓥꓳ꓿ ꓕꓱ ꓡꓰ ꓢꓯꓼ ꓙꓳ ꓪꓽ ꓠꓬꓲˍ ꓟ ꓞꓳ ꓤ ꓡꓰ ꓟꓳꓻ ꓠꓲꓹ ꓫꓵˍ ꓟ ꓞꓳ ꓤ ꓗꓹ ꓛꓲ ꓡꓰ ꓝꓲˍ ꓟ ꓤ ꓠꓴ ꓔꓯ ꓥꓪ ꓟꓯꓻ ꓦ ꓟꓽ ꓥꓳ꓿ ꓬꓲ ꓙꓵꓹ ꓔꓲ ꓠꓬꓲ ꓗꓪ ꓛꓲ ꓟꓶ ꓫꓵˍ ꓟ ꓥ ꓡꓳ꓿ ꓣꓳꓽ ꓠꓬꓲꓸ ꓠꓬꓲ ꓔꓲ ꓗꓪ ꓓꓴꓽ ꓙꓽ ꓠꓬꓲ ꓡꓯ꓿ ꓕꓲ ꓐꓱ ꓞꓳ ꓤ ꓥꓯ ꓧꓪꓸ ꓡꓰˍ ꓟ ꓔꓯ ꓘꓴꓻ ꓣꓴ ꓟꓶˍ ꓕꓯ ꓠꓴ ꓥꓯ ꓟꓽ ꓧꓪꓸ ꓟꓶˍ ꓟ ꓕꓲ ꓙꓵꓹ ꓗꓪ ꓠꓴ ꓠꓲꓹ ꓟ ꓕꓽ ꓐꓬ ꓡꓰ ꓝꓲ꓿ ꓠꓴ ꓜꓶꓻ ꓔꓯ ꓠꓴ ꓮ ꓛꓲ ꓐꓲ ꓢꓯꓼ ꓕꓴ ꓪꓽ ꓠꓬꓲˍ ꓟ ꓧꓪꓸ ꓡꓰ ꓓꓴ ꓕꓱ ꓟ ꓔꓯ ꓠꓴ ꓠꓲꓹ ꓗꓪ ꓙꓳˍ ꓟ ꓔꓯ ꓠꓴ ꓕꓽ ꓟꓲ ꓡꓰ ꓝꓲ꓿ ꓪꓽ ꓠꓬꓲˍ ꓟ ꓧꓪꓸ ꓡꓰ ꓓꓴ ꓕꓲ ꓟ ꓟꓽ ꓪ ꓡ ꓕꓯ ꓠꓴ ꓠꓲꓹ ꓟ ꓕꓽ ꓫꓸ꓿ ꓠꓴ ꓦ ꓡꓱ ꓦ ꓟ ꓕꓱ ꓟ ꓔꓯ ꓥꓯꓼ ꓟꓲ ꓕꓽ ꓐꓬ ꓡꓰ ꓝꓲ꓿ ꓠꓴ ꓟꓯꓻ ꓦ ꓟ ꓧꓪꓸ ꓡꓰ ꓓꓴ ꓕꓱ ꓟ ꓥꓯ ꓠꓲꓹ ꓑꓸ ꓢꓴ ꓓꓽ ꓢ ꓮꓽ ꓘꓶꓸ ꓗꓪ ꓛꓲ ꓪꓴꓽˍ ꓟ ꓥ ꓡꓳ꓿ ꓳ ꓡꓲ ꓔ ꓟ ꓪꓴꓸ ꓠꓬꓲ ꓠꓴ ꓠꓲꓹ ꓑꓸ ꓢꓴ ꓔꓯ ꓛꓳꓽ ꓢꓲ ꓠꓴ ꓠꓲꓹ ꓟ ꓕꓽ ꓐꓬ ꓡꓰ ꓝꓲ꓿ ꓳ ꓡꓲ ꓔ ꓟ ꓪꓴꓸ ꓠꓬꓲ ꓠꓲꓹ ꓠꓹ ꓟ ꓐꓽ ꓟ ꓬꓲꓼ ꓤ ꓠꓬꓲ ꓤ ꓐꓴ꓿ ꓳ ꓡꓲ ꓔ ꓟ ꓪꓴꓸ ꓠꓬꓲ ꓠꓲꓹ ꓠꓹ ꓟ ꓐꓽ ꓟ ꓬꓲꓼ ꓤ ꓠꓬꓲ ꓤ ꓐꓴ꓿ ꓣꓳ ꓐꓱ ꓶ ꓫꓸ ꓠꓯꓼ ꓕꓱ ꓟ ꓔꓯ ꓢꓯꓼ ꓙꓳ ꓪꓽ ꓠꓬꓲˍ ꓟ ꓢꓯꓼ ꓕꓱ ꓟ ꓗꓪ ꓐꓰ ꓧꓪꓸ ꓡꓰ ꓓꓴ ꓕꓱ ꓟ ꓔꓯ ꓘꓴꓻ ꓣꓴ ꓟꓶ ꓠꓹ ꓟ ꓐꓱ ꓶ ꓠꓽ ꓣꓳ ꓢꓰ ꓕꓴ ꓖꓲ ꓓꓴ ꓬꓲ ꓡꓯ꓿ ꓠ ꓡꓳꓹ ꓙ ꓢꓴ ꓔꓯ ꓮ ꓘꓶꓻ ꓫ ꓟꓳ ꓪ꓿ ꓮꓽ ꓙꓵ ꓢꓴ ꓧꓪ ꓧꓪ ꓔꓬ꓿ ꓕꓱ ꓕꓲ ꓑꓹ ꓗꓪ ꓠꓬ ꓔꓲ ꓒ ꓤ ꓣꓳ ꓒꓴ ꓗꓪ ꓐꓰ ꓐꓯ ꓟꓸ ꓖꓶ ꓡ ꓟ ꓡ ꓞꓳ ꓢꓷꓸ ꓙ ꓟꓳ ꓙ ꓚꓱꓹ ꓔꓯ ꓠ ꓡꓳ ꓓꓴ ꓬꓲ ꓡꓯ꓿ ꓧꓪ ꓧꓪ ꓕꓱ ꓕꓲ ꓧꓪ ꓠꓱꓸ ꓐꓯꓼ ꓙꓲ ꓠꓯ ꓐꓰ ꓫꓸ ꓕꓱ ꓟ ꓙꓲ ꓗꓪ ꓠꓬ ꓦꓲ-ꓓꓴ ꓙꓲ ꓠꓯ ꓚꓱꓹ ꓔꓯ ꓟꓳꓸ ꓡꓳꓹ ꓟ ꓔꓲ ꓫꓵꓽ ꓠꓽ ꓗꓪ ꓣꓳ ꓑ ꓙꓽ ꓪ ꓟ ꓔꓯ ꓝꓸ ꓢꓷꓸ ꓠ ꓠꓽ ꓓꓴ ꓬꓲ ꓡꓯ꓿ ꓟ ꓦ ꓔ ꓟ ꓖ-ꓓꓲ ꓡꓰ ꓐꓯ ꓔ ꓟ ꓠꓬ ꓢꓳ ꓙꓲ ꓠꓯ ꓮ ꓟꓬ ꓙꓲˍ ꓟ ꓔꓯ ꓣꓳ ꓟꓽ ꓢꓷꓸ ꓠꓬ ꓣꓳ ꓙꓲ ꓠꓲꓹ ꓙꓲˍ ꓐꓯ ꓟꓽ ꓐ ꓡ꓿ ꓮꓸ ꓫꓵ ꓔꓯ ꓔꓯꓺ ꓢꓷ ꓐꓯ ꓐ ꓡ ꓢꓯꓼ꓿ ꓖꓳ ꓟ ꓪꓴꓸ ꓠꓬꓲ ꓠꓲ ꓢꓳ ꓙꓲ ꓠꓲꓹ ꓔꓯ ꓣꓳ ꓢꓳ ꓕꓯ ꓢꓷꓸ ꓣꓳ ꓙꓲ ꓠꓲꓹ ꓠꓬ ꓮ ꓟꓬ ꓗꓪ ꓛꓲ ꓙꓲˍ ꓟ ꓔꓯ ꓢꓷꓸ ꓡ ꓓꓴ ꓥꓳ ꓐꓰ ꓐꓯ ꓔ ꓟ ꓡꓰ ꓐꓰ ꓕꓲ ꓡꓰ ꓣꓳ ꓝꓸ ꓢꓷꓸ ꓦꓲ-ꓓꓴ ꓙꓲ ꓠꓲꓹ ꓔꓯ ꓢꓳ ꓓꓴ ꓬꓲ ꓡꓯ꓿ ꓕꓱ ꓕꓲ ꓫꓵꓽ ꓠꓽ ꓗꓪ ꓠꓬ ꓦꓲ-ꓓꓴ ꓢꓲꓽ ꓫꓬ ꓕꓳ ꓶ ꓚꓱꓹ ꓔꓯ ꓣꓳ ꓢꓳ ꓓꓴ ꓬꓲ ꓡꓯ꓿ ꓦꓲ-ꓓꓴ ꓙꓲ ꓠꓲꓹ ꓕꓶꓽˍ ꓐꓰ ꓙꓽ ꓜꓲꓼ ꓠꓲꓹ ꓢꓷꓸ ꓠꓲꓹ ꓕꓶꓽ ꓦ ꓥ ꓔꓯ ꓮꓽ ꓙꓵ ꓔꓯ ꓢꓯꓸ-ꓢꓲ-ꓘꓰꓼ ꓐꓯˍ ꓟ ꓕꓶꓽ ꓗꓪ ꓐꓰ ꓐꓳ ꓔ ꓐꓷ꓿ ꓢꓯꓸ-ꓢꓲ-ꓘꓰꓼ ꓐꓯˍ ꓟ ꓠꓬ ꓦꓲ-ꓓꓴ ꓞꓳ ꓫꓵꓽ ꓐꓴ ꓮꓽ ꓘꓶꓸ ꓒꓵꓽˍ ꓟ ꓟꓬꓱ ꓓꓳꓽ ꓙꓳˍ ꓟ ꓪꓴꓽ ꓖꓴ ꓡꓰ ꓟꓴ ꓖꓴ ꓡꓰˍ ꓟ ꓫꓸ ꓪ ꓕꓲ ꓫꓵꓽ ꓥ ꓡꓳ꓿ ꓦꓲ-ꓓꓴ ꓢꓲꓽ ꓫꓬ ꓕꓶꓽ ꓔꓯ ꓠꓬꓲꓽ ꓫꓵꓽ ꓒꓯꓽ ꓦ ꓥ ꓐꓱ ꓦ ꓥ꓿ ꓕꓲ ꓫꓵꓽ ꓔꓯ ꓠꓬ ꓢꓲ-ꓣꓴ-ꓕꓲ ꓐꓰ ꓕꓱ ꓡꓰ ꓐꓯ ꓔ ꓢꓲ ꓢꓲ-ꓣꓴ-ꓕꓲ ꓐꓯˍ ꓟ ꓠꓬ ꓕꓲ ꓜꓶꓻ ꓡꓰ ꓕꓲ ꓜꓶꓻ ꓐꓯ ꓫꓱꓸ ꓡ ꓟ ꓚ ꓫꓱꓸ ꓡ ꓟ ꓟꓸ ꓟꓬꓱꓽ ꓔꓯ ꓠ ꓠꓹ ꓪ ꓢꓲ ꓐꓳ ꓔ ꓟ ꓔꓯ ꓕꓱ ꓟ ꓔꓯ ꓐꓯˍ ꓐꓷ꓿ ꓖꓳ ꓟ ꓡꓰ ꓟꓽ ꓞꓲ ꓪꓴ-ꓢ ꓡꓰ ꓟꓳꓸ ꓖꓶ ꓡ ꓟ ꓟꓷꓽ ꓠꓷꓹ ꓝꓸ ꓘꓶꓽ ꓗꓪ ꓐꓰ ꓐꓳ ꓔ ꓟ ꓕꓳ ꓶ ꓔꓯ ꓐꓯˍ ꓟ ꓥ ꓐꓷ꓿ ꓠꓬꓲꓽ ꓫꓵꓽ ꓕꓲ ꓫꓵꓽ ꓔꓯ ꓠꓬ ꓢ-ꓟ-ꓣꓲ-ꓕꓲ ꓐꓰ ꓕꓱ ꓡꓰ ꓐꓯˍ ꓐꓷ꓿ ꓢ-ꓟ-ꓣꓲ-ꓕꓲ ꓐꓯˍ ꓟ ꓠꓬ ꓮꓸ ꓫꓵ ꓥ ꓐꓯ ꓠꓬ ꓮ ꓕꓯ ꓥ ꓟꓲ ꓢꓳ ꓠꓹ ꓟ ꓓꓵꓽ ꓙꓽ ꓠꓹ ꓟ ꓠꓲꓹ ꓟ ꓠꓯꓸꓼ ꓗꓪ ꓚꓲꓸ ꓟꓶ ꓠꓹ ꓟ ꓐꓱ ꓶ ꓐꓳ ꓔ ꓟ ꓕꓳ ꓶ ꓥ ꓡꓳ꓿ ꓟꓬꓽ ꓠꓬꓲ ꓐꓶꓹ ꓠꓬꓲ ꓮꓽ ꓠꓱ ꓒꓵꓽ ꓒ ꓐꓴ ꓡꓰ ꓕꓲ ꓜꓶꓻ ꓡꓰ ꓕꓲ ꓜꓶꓻ ꓟꓲ ꓠꓯ ꓞꓳ ꓤ ꓛꓳ ꓚꓱꓹ ꓙꓲ ꓚꓱꓹ ꓮ ꓡꓲ ꓢꓷꓸ ꓞꓳ ꓙꓳ ꓢꓯꓸ ꓔꓬ ꓠꓹ ꓟ ꓟꓸ ꓖꓶ ꓡ ꓟ ꓕꓳ ꓶ ꓥ ꓐꓷ꓿ ꓪꓯꓼ ꓓ ꓐꓯˍ ꓟ ꓢꓲꓽ ꓫꓬ ꓕꓳ ꓶ ꓠꓬ ꓦꓲ-ꓓꓴ ꓙꓲ ꓠꓲꓹ ꓐꓬꓱꓼ ꓟꓽ ꓓ ꓣꓳ ꓚꓲˍ ꓟ ꓢꓲꓽ ꓫꓬ ꓕꓳ ꓶ ꓥ ꓐꓷ꓿ ꓟꓬꓽ ꓠꓬꓲ ꓐꓶꓹ ꓠꓬꓲ ꓓꓽ ꓪꓴꓸ ꓮꓽ ꓠꓱ ꓗꓪ ꓟ ꓢꓲꓽ ꓫꓬ ꓕꓳ ꓶ ꓥ ꓐꓷ꓿ ꓟꓲ ꓠꓯ ꓞꓳ ꓤ ꓡꓰ ꓐꓳ ꓔ ꓟ ꓢꓲꓽ ꓫꓬ ꓕꓳ ꓶ ꓟꓽ ꓥ꓿ ꓪꓴ-ꓢ ꓡꓰ ꓐꓳ ꓔ ꓟ ꓪꓴ-ꓢ ꓡꓰ ꓖꓶ ꓔ ꓟ ꓟꓷꓽ ꓠꓷꓹ ꓝꓸ ꓘꓶꓽ ꓗꓪ ꓐꓰ ꓐꓳ ꓔ ꓟ ꓢꓲ ꓣꓴ ꓕꓲ ꓥ ꓡꓳ ꓐꓰ ꓕꓱ ꓡꓱ ꓙꓲ ꓔꓬ ꓐꓷ꓿ ꓕꓱ ꓟ ꓢꓲꓽ ꓫꓬ ꓕꓳ ꓶ ꓔꓯ ꓟꓽ ꓐꓳ ꓔ ꓢꓲ ꓕꓯ ꓮꓽ ꓟꓬꓹ ꓘꓳꓼ ꓮꓽ ꓟꓬꓹ ꓤꓶ ꓫꓸ ꓪ ꓗꓪ ꓐꓰ ꓟꓷꓽ ꓠꓷꓹ ꓘꓶꓽ ꓗꓪ ꓐꓰ ꓐꓯ ꓫꓷꓸ ꓡ ꓟ ꓟꓸ ꓫꓷꓸ ꓡ ꓟ ꓟꓴꓽ ꓖꓪ ꓕꓶꓽ ꓥ ꓐꓷ꓿ ꓪꓯꓼ ꓓ ꓢꓲꓽ ꓫꓬ ꓕꓳ ꓶ ꓠꓯꓸꓼ ꓗꓪ ꓣꓲ ꓪꓯꓼ ꓓ꓾ ꓢ ꓟ ꓪꓯꓼ ꓓ꓾ ꓬꓽ ꓙꓴ ꓪꓯꓼ ꓓ ꓐꓰ ꓮ ꓕ ꓪ ꓪꓯꓼ ꓓ ꓐꓯ ꓢꓲ ꓠꓲ ꓡꓲ ꓫꓵꓽ ꓐꓱ ꓦ ꓒꓯꓽ ꓦ ꓐꓷ꓿ ꓕꓱ ꓟ ꓢꓲꓽ ꓫꓬ ꓕꓳ ꓶ ꓠꓯꓸꓼ ꓗꓪ ꓟꓴꓽ ꓖꓪ ꓥꓳꓽ ꓙꓱ ꓫꓱꓸ ꓖꓶ ꓘꓶꓽ ꓶꓼ ꓥꓳꓽ ꓙꓱ ꓘꓶꓽ ꓛꓴ ꓔꓲꓸˍ ꓟ ꓚꓱꓹ ꓕꓱ ꓡꓱ ꓫꓵꓽ ꓐꓽ ꓐꓷ꓿ ꓠꓬꓲꓽ ꓫꓵꓽ ꓕꓲ ꓫꓵꓽ ꓢꓲꓽ ꓫꓬ ꓕꓳ ꓶ ꓠꓬ ꓪꓴꓸ ꓑꓽ ꓠꓲꓹ ꓫꓬ ꓐꓯˍ ꓟ ꓥ ꓐꓷ꓿ ꓪꓴꓸ ꓑꓽ ꓠꓲꓹ ꓫꓬ ꓢꓲꓽ ꓫꓬ ꓕꓳ ꓶ ꓠꓬ ꓐꓯ ꓡꓳꓹ ꓬꓲ ꓟ ꓪꓯꓼ ꓓ ꓢꓲꓽ ꓫꓬ ꓕꓳ ꓶ ꓔꓯ ꓟꓬꓽ ꓠꓬꓲ ꓐꓶꓹ ꓠꓬꓲ ꓬꓲ ꓟꓸ ꓟꓲ ꓒꓶꓽ ꓟꓸ ꓖꓶˍ ꓟ ꓐꓯ ꓟꓸ ꓖꓶˍ ꓟ ꓢꓲꓽ ꓫꓬ ꓕꓳ ꓶ ꓥ ꓐꓷ꓿ ꓪꓴ-ꓢ ꓡꓰ ꓟꓳꓸ ꓖꓶ ꓡ ꓢꓷꓸ ꓐꓳ ꓔ ꓟ ꓢꓲ ꓣꓴ ꓕꓲ ꓢꓲꓽ ꓫꓬ ꓕꓳ ꓶ ꓥ ꓡꓳ ꓐꓰ ꓕꓱ ꓡꓱ ꓐꓯˍ ꓐꓷ꓿ ꓙꓽ ꓜꓲꓼ ꓠꓲꓹ ꓢꓷꓸ ꓠꓲꓹ ꓕꓳ ꓶ ꓟꓲ ꓠꓯ ꓗꓪ ꓟ ꓡꓳꓹ ꓬꓲ ꓟ ꓙꓲꓻ ꓗꓪ ꓟꓽ ꓓ ꓬꓳꓸ ꓙꓲˍ ꓟ ꓒꓬꓱꓼ ꓡꓳꓹ ꓬꓲ ꓟ ꓚ ꓟꓲꓽ ꓕꓱ ꓡꓱ ꓫꓵꓽ ꓔꓯ ꓐꓳ ꓔ ꓟ ꓢꓲꓽ ꓫꓬ ꓕꓳ ꓶ ꓥ ꓐꓷ꓿ ꓕꓱ ꓟ ꓢꓲꓽ ꓫꓬ ꓕꓳ ꓶ ꓠꓬ ꓙꓽ ꓜꓲꓼ ꓠꓲꓹ ꓢꓷꓸ ꓠꓲꓹ ꓔꓯ ꓢꓳ ꓢꓳ ꓟꓽ ꓓ ꓣꓱꓽ ꓠꓬꓲ ꓔ ꓟ ꓕꓳ ꓶ ꓑꓶ ꓕꓲ ꓑꓶ ꓥ ꓐꓷ꓿ ꓪꓯꓼ ꓓ ꓢꓲꓽ ꓫꓬ ꓕꓳ ꓶ ꓡꓳꓹ ꓬꓰ ꓗꓷ ꓠꓬ ꓐꓳ ꓡ ꓟ ꓢꓲꓽ ꓫꓬ ꓕꓳ ꓶ ꓐꓴ ꓠꓬ ꓣ ꓟ ꓬ ꓠ ꓢꓲꓽ ꓫꓬ ꓕꓳ ꓶ꓾ ꓟ ꓦ ꓐ ꓣ ꓔ ꓢꓲꓽ ꓫꓬ ꓕꓳ ꓶ꓾ ꓮ ꓖ ꓟ ꓢꓲꓽ ꓫꓬ ꓕꓳ ꓶ꓾ ꓐ ꓖ ꓪ ꓖꓲ ꓔ ꓢꓲꓽ ꓫꓬ ꓕꓳ ꓶ꓾ ꓔ ꓟ ꓫꓬ ꓕꓵꓼ ꓢꓲꓽ ꓫꓬ ꓕꓳ ꓶ꓾ ꓔꓯ ꓪ ꓣ ꓢ ꓪꓲ ꓔꓯ ꓟꓴꓽ ꓖꓪ꓾ ꓓꓲ ꓬ ꓑ ꓐ ꓓ ꓪꓲ ꓫꓵ ꓠ ꓪꓲ ꓔꓯ ꓟꓴꓽ ꓖꓪ ꓕꓱ ꓔꓶ ꓥ ꓐꓷ꓿ ꓔ ꓟ ꓢꓲꓽ ꓫꓬ ꓕꓳ ꓶ ꓠꓬ ꓢꓷꓸ ꓠꓹ ꓟ ꓐꓱ ꓶ ꓐꓳ ꓚꓲꓸ ꓔ ꓟ ꓚꓲꓸ ꓟꓶ ꓓꓴ ꓢꓲꓽ ꓫꓬ ꓕꓳ ꓶ ꓢ ꓟ ꓣꓲ ꓔꓯ ꓥ ꓐꓷ꓿ ꓟ ꓦ ꓐ ꓣ ꓔ ꓢꓲꓽ ꓫꓬ ꓕꓳ ꓶ ꓠꓬ ꓮꓸ ꓔ ꓗꓹ ꓟ ꓓꓽ ꓟ ꓐꓰ ꓟꓳꓸ ꓫꓬ ꓐꓯˍ ꓟ ꓡꓲ ꓚꓱꓹ ꓔꓯ ꓬꓲ ꓟꓸ ꓟꓬꓱꓽ ꓒꓶꓻ ꓟꓸ ꓖꓶˍ ꓟ ꓢꓲꓽ ꓫꓬ ꓕꓳ ꓶ ꓥ ꓐꓷ꓿ ꓪꓸ ꓔꓲ ꓐ ꓣ ꓔ ꓬꓲ ꓫꓵꓽ ꓐꓴ ꓡꓰ ꓙꓲꓽ ꓔꓬ ꓟ ꓙꓲꓻ ꓗꓪ ꓐꓳ ꓔ ꓟ ꓢꓲꓽ ꓫꓬ ꓕꓳ ꓶ ꓥ ꓐꓷ꓿ ꓮꓽ ꓖ ꓟ ꓢꓲꓽ ꓫꓬ ꓕꓳ ꓶ ꓠꓬ ꓮꓽ ꓠꓱ ꓟ ꓒꓵꓽ ꓒ ꓐꓴ ꓣꓱꓽ ꓫꓷꓸ ꓡ ꓟ ꓟꓸ ꓖꓶ ꓡ ꓟ ꓞꓳ ꓙꓳ ꓢꓯꓸ ꓔꓬ ꓚꓱꓹ ꓐꓰ ꓚꓲ ꓠꓲꓹ ꓚꓱꓹ ꓥ ꓐꓷ꓿ ꓕꓱ ꓟ ꓢꓲꓽ ꓫꓬ ꓕꓳ ꓶ ꓗꓪ ꓠꓬ ꓬꓳꓹ ꓖ ꓐꓯˍ ꓟ ꓢꓲ ꓡꓲ ꓐꓰ ꓔꓬ ꓢꓷꓸ ꓪꓽ ꓘꓴˍ ꓟ ꓮ ꓡꓲ ꓢꓷꓸ ꓘꓴ ꓓꓴ ꓟꓸ ꓖꓶˍ ꓟ ꓚꓱꓹ꓾ ꓢꓲ ꓪꓸ ꓪꓴ-ꓢ ꓚꓱꓹ꓾ ꓪꓲ ꓫꓵꓽ ꓠꓴ ꓪꓴ-ꓢ ꓚꓱꓹ ꓕꓱ ꓡꓱ ꓫꓵꓽ ꓒ ꓐꓷ꓿ ꓟꓸ ꓟꓲ ꓔꓯ ꓕꓱ ꓕꓲ ꓘꓳꓸ ꓗꓪ ꓠꓽ ꓢꓲ ꓓꓴ ꓥꓳ꓿ ꓛꓲ ꓡ ꓟ ꓔꓲ ꓫꓵꓽ ꓠꓽ ꓗꓪ ꓝꓸ ꓢꓷꓸ ꓦꓲ-ꓓꓴ ꓢꓲꓽ ꓫꓬ ꓕꓳ ꓶ ꓚꓱꓹ ꓔꓯ ꓣꓳꓽ ꓢꓳ ꓓꓴ ꓬꓰ ꓡꓯ꓿ ꓒꓱ ꓕꓲ ꓑꓹ ꓗꓪ ꓠꓬ ꓟꓴꓽ ꓖꓪ ꓡꓰ ꓫꓴ ꓒꓴ ꓖꓶ ꓓꓴ ꓬꓲ ꓙꓵ ꓥ ꓡꓳ꓿ RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓖꓪ ꓐꓳ ꓒ ꓓꓯ ꓡꓲ ꓗꓪ ꓐꓰ ꓐꓳ ꓔ ꓢꓲ ꓟꓴꓽ ꓖꓪ ꓖꓪ ꓒ ꓓꓽ ꓪꓽ ꓠꓬꓲ ꓮꓸ ꓪꓴꓽ ꓗꓪ ꓐꓰ ꓗꓪ ꓔ ꓟ ꓡꓲ-ꓢꓴ ꓟꓴꓽ ꓖꓪ ꓖꓪ ꓗꓹ ꓡꓯ ꓐꓯˍ ꓟ ꓟꓴꓽ ꓖꓪ ꓡꓰ ꓫꓴ ꓔꓯ RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓶ ꓒꓴ ꓖꓶ ꓩꓴ ꓡ ꓥꓳ꓿ ꓠ ꓡꓳꓸ ꓢꓲ ꓢꓯꓼ ꓪꓽ ꓣꓳ ꓓꓴ ꓬꓲ ꓡꓯ ꓮꓽ ꓙꓵ ꓢꓴ ꓧꓪꓸ ꓔꓬ꓿ ꓢꓲ ꓫꓵꓽ ꓟꓳꓼ ꓖꓪ ꓤ ꓥ ꓟꓲ ꓣꓳ ꓐꓴ ꓮ ꓟꓬ ꓚꓱꓹ ꓖꓪ ꓗꓷ ꓡꓯ ꓮ ꓟꓶ ꓣꓳ ꓕꓱ ꓕꓲ ꓑꓹ ꓗꓪ ꓐꓰ ꓣꓳ ꓐꓴ ꓮꓽ ꓘꓶꓻ ꓠꓲꓹ ꓒꓴˍ ꓟ ꓣꓳ ꓐꓴ ꓮꓽ ꓘꓶꓻ ꓠꓲꓹ ꓠꓵˍ ꓟ ꓡꓲ-ꓢꓴ ꓟꓴꓽ ꓖꓪ ꓣꓳ ꓖꓪ ꓗꓷ ꓡꓯ꓿ ꓟꓲ ꓙꓬ ꓗꓪ ꓢꓯꓼ ꓖꓶ ꓔꓬ ꓟ ꓞꓳ ꓪꓴꓽ ꓞꓳ ꓟ ꓙꓲ ꓠꓬꓲ ꓐꓳ ꓮ ꓝꓲ ꓠꓬꓲ ꓟ ꓐꓰ ꓕꓳ ꓐꓯ ꓐꓳ ꓪꓽ ꓧꓶ ꓪꓽ ꓡꓰ ꓗꓹ ꓛꓲ ꓛꓲ ꓪꓽ ꓠꓴ ꓟꓬꓱ-ꓢꓲ ꓐꓯ ꓐꓰ ꓕꓲ ꓡꓬ ꓣꓳ ꓗꓹ ꓛꓲ ꓐꓳ ꓡꓰ ꓝꓲ ꓡꓯ ꓗꓹ ꓛꓲ ꓡꓯ ꓠꓲꓹ ꓒꓴ ꓡꓯ ꓠꓽ ꓢ ꓟ ꓛꓲ ꓐꓴ ꓢꓯꓼ ꓔ ꓢꓲ ꓡꓲ-ꓢꓴ ꓟꓴꓽ ꓖꓪ ꓖꓪ ꓡꓯ ꓪꓽ ꓐꓰ ꓕꓲ ꓕꓳ ꓖꓪ ꓔ ꓗꓹ ꓡꓯ ꓪꓽ ꓛꓲ ꓢꓯꓼ ꓖꓪ ꓠꓴ ꓠꓬ ꓠꓲ ꓢꓯꓼ ꓮ ꓬꓲ ꓠꓴ ꓠꓬ ꓢ ꓢꓯꓼ ꓮ ꓪꓴꓽ ꓠꓴ ꓠꓬ ꓡꓲ ꓢꓯꓼ ꓖꓪ ꓔ ꓡꓯ ꓛꓰ ꓥꓪ ꓙꓬ ꓪꓽ ꓛꓰ ꓛꓰ ꓬꓳ ꓬꓰ ꓬꓰ ꓮ ꓛꓲ ꓛꓲ ꓠꓽ ꓢ ꓢ ꓠꓲꓹ ꓒꓴ ꓒꓴ꓿ꓢꓲ ꓫꓵꓽ ꓟꓴꓽ ꓖꓪ ꓤ ꓥ ꓟꓲ ꓣꓳ ꓐꓴ ꓮ ꓟꓬ ꓚꓱꓹ ꓖꓪ ꓗꓷ ꓡꓯ ꓮ ꓟꓶ ꓣꓳ ꓕꓱ ꓕꓲ ꓑꓹ ꓗꓪ ꓐꓰ ꓣꓳ ꓐꓴ ꓮꓽ ꓘꓶꓻ ꓠꓲꓹ ꓒꓴˍ ꓟ ꓣꓳ ꓐꓴ ꓮꓽ ꓘꓶꓻ ꓠꓲꓹ ꓠꓵˍ ꓟ ꓡꓲ ꓢꓴ ꓥꓳ ꓗꓪ ꓣꓳ ꓗꓪ ꓗꓹ ꓡꓯ꓿ ꓠꓬꓲ ꓚꓬ ꓗꓪ ꓢꓯꓼ ꓖꓶ ꓔꓬ ꓟ ꓞꓳ ꓪꓴꓽ ꓞꓳ ꓟ ꓙꓰ ꓠꓬꓲ ꓐꓳ ꓮ ꓝꓲ ꓠꓬꓲ ꓟ ꓐꓰ ꓕꓳ ꓐꓯ ꓐꓳ꓿ ꓪꓽ ꓗꓷ ꓪꓽ ꓡꓰ ꓗꓹ ꓛꓲ ꓛꓲ ꓟ ꓠꓴ ꓟꓬꓱ ꓢꓲ ꓐꓯ ꓐꓰ ꓕꓲ ꓡꓬ ꓣꓳ ꓗꓹ ꓛꓲ ꓐꓳ ꓡꓰ ꓝꓲ ꓡꓯ꓿ ꓗꓹ ꓛꓲ ꓡꓯ ꓠꓲ ꓐꓴ ꓡꓯ ꓠꓽ ꓢ ꓟ ꓛꓲ ꓐꓴ ꓫꓬꓼ ꓔ ꓢꓲ ꓡꓲ ꓢꓴ ꓟꓴ ꓖꓪ ꓖꓪ ꓡꓯ ꓥꓪ ꓐꓰ ꓕꓲ ꓗꓪ ꓖꓪ ꓔ ꓗꓹ ꓡꓯ꓿ ꓥꓪ ꓕꓲ ꓢꓯꓼ ꓖꓪ ꓠꓴ ꓠꓬ ꓠꓬꓲ ꓢꓯꓼ ꓦ ꓬꓲ ꓠꓴ ꓠꓬ ꓢ ꓢꓯꓼ ꓮ ꓪꓴ ꓠꓴ ꓠꓬ ꓡꓲ ꓢꓯꓼ ꓖꓪ ꓔ ꓡꓯ꓿ ꓛꓰ ꓥꓪ ꓛꓰ ꓥꓪ ꓛꓰ ꓛꓰ ꓬꓳ ꓬꓰ ꓬꓰ ꓮ ꓛꓲ ꓛꓲ ꓠꓽ ꓢ ꓢ ꓠꓲ ꓗꓴ ꓗꓴ ꓮ ꓛꓲ ꓛꓲ ꓠꓽ ꓢ ꓢ ꓠꓲ ꓗꓴ ꓗꓴ꓿ ꓥꓪ ꓡꓯꓼ ꓐꓯ ꓡꓰ ꓥꓪ ꓣꓱꓽ ꓬꓯꓼ ꓟ ꓐꓱ ꓠꓬ ꓢꓲ ꓒꓽ ꓠꓴ ꓠꓲꓹ ꓒ ꓟ ꓐꓬꓱꓼ ꓡ ꓝꓲ꓿ ꓥꓪ ꓙꓲ ꓐꓯ ꓙꓲ ꓖ ꓙꓲ ꓕꓳ ꓮ ꓙꓬ ꓟꓲ ꓢꓲ ꓒꓽ ꓠꓴ ꓠꓲꓹ ꓒ ꓟ ꓐꓬꓱꓼ ꓡ ꓝꓲ꓿ ꓥꓪ ꓟꓬ ꓢꓲ ꓠꓬ ꓙꓬ ꓟ ꓗꓪ ꓡꓳ ꓗꓴ ꓝꓲ꓿ ꓢꓲ ꓒꓽ ꓠꓴ ꓠꓲꓹ ꓒ ꓟ ꓐꓬꓱꓼ ꓡ ꓝꓲ꓿ ꓥꓪ ꓟꓷꓽ ꓠꓷꓹ ꓗꓪ ꓐꓰ ꓥꓪ ꓫꓬꓹ ꓕꓱ ꓘꓶꓽ ꓠꓬ ꓢꓲ ꓒꓽ ꓠꓴ ꓠꓲꓹ ꓒ ꓟ ꓐꓬꓱꓼ ꓡ ꓝꓲ꓿ ꓥꓪ ꓠꓲꓹ ꓟ ꓙꓽ ꓙꓲ ꓮ ꓙꓲ ꓗꓪ ꓡꓳ ꓗꓴ ꓝꓲ ꓢꓲ ꓒ ꓠꓴ ꓠꓲꓹ ꓒꓴ ꓟ ꓐꓬꓱꓼ ꓡ ꓝꓲ ꓥꓪ ꓟꓷꓽ ꓠꓷꓼ ꓗꓪ ꓐꓰ ꓥꓪ ꓫꓬꓹ ꓕꓱ ꓘꓶꓽ ꓠꓬ ꓢꓲ ꓒ ꓠꓴ ꓠꓲꓹ ꓒꓴ ꓟ ꓐꓬꓱꓼ ꓡ ꓝꓲ ꓥꓪ ꓠꓲꓹ ꓟ ꓕꓱ ꓙ ꓙꓵ ꓮ ꓙꓵ ꓥꓪ ꓢꓲ ꓒ ꓠꓴ ꓠꓲꓹ ꓡꓯ ꓝꓮꓲ ꓜꓳ ꓡꓲ ꓝꓲ ꓡꓯ ꓥꓪ ꓠꓽ ꓐꓳ ꓠꓬ ꓠꓴ ꓐꓯ ꓘꓶ ꓔꓯ ꓠ ꓠꓹ ꓗꓴ ꓝꓲ ꓡꓯ ꓠꓴ ꓠꓲꓹ ꓫꓵ ꓟ ꓔꓯ ꓥꓪ ꓛꓳ ꓗꓴ ꓝꓲ ꓟꓳ ꓢꓯꓸ ꓔꓬ ꓟ ꓢꓲ ꓠꓬꓲ ꓥꓪ ꓢꓲ ꓒ ꓠꓴ ꓟꓲ ꓙꓬ ꓗꓪ ꓢꓲ ꓫꓬ ꓟ ꓙꓲ ꓫꓬ ꓟ ꓮ ꓡꓲ ꓐꓳ ꓟ ꓠꓴ ꓤ ꓙꓲ ꓙꓳ ꓡ ꓝꓲ ꓡꓯ ꓥꓪ ꓠꓲꓹ ꓟ ꓠꓴ ꓤ ꓙꓵ ꓮ ꓙꓵ ꓥꓪ ꓢꓲ ꓒ ꓠꓴ ꓠꓲꓹ ꓡꓶ ꓔꓯ ꓝꓮꓲ ꓜꓳ ꓡꓲ ꓝꓲ ꓡꓯ ꓥꓪ ꓠꓽ ꓐꓳ ꓠꓬ ꓠꓴ ꓐꓯ ꓘꓶ ꓔꓯ ꓠ ꓠꓹ ꓗꓴ ꓝꓲ ꓡꓯ ꓠꓴ ꓠꓲꓹ ꓒꓴ ꓟ ꓔꓯ ꓥꓪ ꓛꓳ ꓗꓴ